ꓠꓬꓲ ꓟꓲ ꓟꓳꓼ ꓡꓳ ꓝꓲꓸ ꓗꓪ ꓢꓳ ꓙ ꓡꓯꓽ ꓘꓳ ꓠꓲꓹ ꓫꓵ ꓟ ꓟꓸ ꓟꓲ ꓬꓲ ꓕꓲ ꓟꓳꓼ ꓠꓬ ꓡꓳꓹ ꓬꓰˍ ꓟ ꓦꓬꓼ ꓠꓬꓲ ꓬꓲ ꓢꓷꓸ ꓡꓰ ꓓꓴ ꓕꓱ ꓡꓱ ꓐꓯˍ ꓟ ꓟꓸ ꓟꓲ ꓬꓲ ꓕꓲ ꓟꓳꓼ ꓥꓳ꓿ ꓟꓸ ꓟꓲ ꓕꓱ ꓟ ꓠꓬ ꓟ-ꓕꓲ ꓕꓳ ꓶ 24 ꓕꓱ 1 ꓝꓲꓸ ꓗꓪ ꓐꓰ 8 ꓝꓲꓸ ꓗꓪ ꓙꓳˍ ꓟ ꓟꓸ ꓟꓲ ꓥꓳ꓿ 1 ꓝꓲꓸ 2 ꓝꓲꓸ ꓗꓪ ꓣꓳ ꓡꓳꓸ ꓠꓬꓲ ꓕꓯ ꓬꓰ-ꓢꓴ ꓐꓰ ꓬꓲ ꓛꓳꓽ ꓒꓯꓹ ꓐꓴ ꓠꓬ ꓙꓱ-ꓣꓴ-ꓢ-ꓡꓱ ꓗꓪ ꓢꓲꓽ ꓫꓬ ꓦꓲ ꓗꓪ ꓙꓰ ꓕꓯ ꓬꓰ-ꓢꓴ ꓛꓳꓽ ꓒꓯꓹ ꓐꓴ ꓠꓬ ꓖꓳ ꓗꓪ ꓢꓲꓽ ꓫꓬ ꓦꓲ ꓖꓳ ꓟ ꓔꓯ ꓟꓳꓻ ꓡꓰ ꓕꓯ ꓓꓵꓽ ꓙꓽ ꓟꓶ ꓓꓴ ꓮꓽ ꓘꓶꓸ ꓳꓸ ꓠꓬꓲ ꓥ ꓕꓱ ꓡꓱ ꓐꓯˍ ꓥ꓿ ꓦꓲ ꓖꓳ ꓟ ꓠꓬ ꓩꓴ ꓡꓰ ꓡꓰ 46 ꓘꓳꓼ ꓗꓪ ꓚꓵ ꓫꓬꓹ ꓖꓶ ꓔꓳ ꓫꓵꓽ ꓕꓲ ꓦꓲ ꓥꓳ ꓥ꓿ ꓶꓻ ꓡꓰ ꓜꓶꓻ ꓔ ꓟ ꓦꓲ ꓥ ꓢꓲ ꓠꓬꓲ ꓕꓱ ꓟ ꓠꓬ ꓮꓽ ꓘꓶꓸ ꓳꓸ ꓠꓬꓲ ꓥ꓿ ꓬꓰ-ꓢꓴ ꓛꓳꓽ ꓒꓯꓹ ꓐꓴ ꓠꓬ ꓬꓰ-ꓢꓴ ꓔꓯ ꓕꓱ ꓡꓱ ꓐꓯ ꓖꓶˍ ꓥ꓿ ꓖꓳ ꓡꓱ ꓟꓲ ꓬꓰ-ꓢꓴ ꓡꓰ ꓐꓯˍ ꓟ ꓠꓬ ꓕꓲ ꓠꓬꓲ ꓙꓳˍ ꓠꓬ ꓡꓳ ꓓꓰ ꓔꓲ ꓗꓪ ꓜꓶꓻ ꓦ ꓟ ꓕꓲ ꓢꓶꓽ ꓕꓯꓽ ꓢꓲ ꓕꓲ ꓢꓶꓽ ꓟꓽ ꓠꓷꓼ ꓡꓰ ꓟ ꓮꓽ ꓙꓵ ꓥ ꓦ ꓗꓷ ꓟ ꓦꓬꓼ ꓠꓬꓲ ꓙꓳˍ ꓥꓳ꓾ ꓛꓲ ꓡ ꓥꓳ ꓕꓱ ꓡꓱ ꓐꓯ ꓖꓶˍ ꓥ꓿ ꓕꓱ ꓡꓱ ꓐꓯ ꓖꓶˍ ꓕꓯ ꓟ-ꓕꓲ 24 ꓕꓱ 3 ꓝꓲꓸ ꓗꓪ ꓬꓰ-ꓢꓴ ꓬꓲ ꓛꓳꓽ ꓒꓯꓹ ꓐꓴ ꓠꓬ ꓡꓰ ꓐꓯˍ ꓐꓯ ꓕꓯ ꓦꓬꓼ ꓠꓬꓲ ꓕꓱ ꓟ ꓮ ꓕꓯ ꓛꓲ ꓡ ꓥ ꓓꓴ꓿ ꓦꓬꓼ ꓠꓬꓲ ꓡꓳꓹ ꓬꓰˍ ꓟ ꓦꓬꓼ ꓠꓬꓲ ꓟꓲ ꓠꓯ ꓡꓳꓹ ꓬꓰˍ ꓟ ꓦꓬꓼ ꓠꓬꓲ ꓕꓱ ꓟ ꓮ ꓕꓽ ꓛꓲ ꓡ ꓥ꓿ ꓕꓲ ꓟꓬ ꓫꓵꓽ ꓟ ꓡꓰ ꓕꓯ ꓗꓷ ꓡꓰˍ ꓥ꓿ ꓬꓲ ꓢꓷꓸ ꓡꓰ ꓓꓴ ꓮꓸ ꓫꓵ ꓙꓳˍ ꓥ꓿ ꓢꓲ ꓒꓽ ꓠꓴ ꓡ ꓟ ꓦꓬꓼ ꓠꓬꓲ ꓬꓲ ꓢꓷꓸ ꓡꓰ ꓓꓴ ꓮꓸ ꓫꓵ ꓙꓳˍ ꓥ꓿ ꓟꓲ ꓠꓯ ꓡꓳꓹ ꓬꓰˍ ꓟ ꓦꓬꓼ ꓠꓬꓲ ꓬꓲ ꓢꓷꓸ ꓡꓰ ꓓꓴ ꓮꓸ ꓫꓵ ꓙꓳˍ ꓥ ꓐꓰ ꓕꓱ ꓡꓱ ꓠ ꓠꓬꓲˍ ꓥ ꓥ꓿ ꓮꓸ ꓫꓵ ꓑꓶꓸ ꓓꓴ ꓕꓱ ꓟ ꓔꓯ ꓟꓳꓸ ꓕꓱ ꓡꓱ ꓐꓯˍ ꓥ ꓐꓯ ꓕꓯ ꓬꓰ-ꓢꓴ ꓔꓬ ꓟ ꓦꓬꓼ ꓠꓬꓲ ꓗꓪ꓾ ꓬꓰ-ꓢꓴ ꓟꓲ ꓠꓯ ꓗꓪ ꓔꓬ ꓟ ꓦꓬꓼ ꓠꓬꓲ ꓗꓪ ꓙꓲꓽ ꓔꓬ ꓟ ꓗꓴꓷꓼ꓾ ꓬꓲ-ꓢꓷ-ꓡꓰ ꓗꓴꓷꓼ ꓔꓯ ꓙꓲꓽ ꓔꓬ ꓢꓴ꓾ ꓕꓲ ꓟꓲ ꓠꓯ ꓡꓱꓸꓼ ꓔꓯ ꓙꓲꓽ ꓔꓬ ꓢꓴ ꓗꓴꓷꓼ ꓓꓽ ꓟ ꓠꓬ ꓣꓳ-ꓟ ꓗꓴꓷꓼ ꓥ ꓡꓳ꓿ ꓣꓳ-ꓟ ꓗꓴꓷꓼ ꓡꓰ ꓙꓲꓽ ꓔꓬ ꓟ ꓦꓬꓼ ꓠꓬꓲ ꓕꓱ ꓟ ꓠꓯꓸꓼ ꓗꓪ ꓬꓲ-ꓢꓷ-ꓡꓰ ꓐꓴ ꓠꓬ ꓟꓲꓽ-ꓢ-ꓬ ꓡ ꓥꓳ꓾ ꓗꓴꓷꓼ ꓕꓲ ꓟ ꓔꓶ ꓡ ꓥꓳ ꓐꓯˍ ꓟ ꓬꓲ ꓥꓳ ꓡꓳꓸ ꓓꓴ ꓕꓲ ꓟ ꓙꓳ ꓟ ꓑꓶꓸ ꓓꓴ ꓟꓲꓽ-ꓢ-ꓬ ꓖꓳ ꓟ ꓡ ꓕꓯ ꓠꓬ ꓥꓪ ꓠꓴꓽ ꓔꓯ ꓠꓬ ꓣꓳ-ꓟ ꓡꓰ ꓙꓲꓽ ꓔꓬ ꓟ ꓣꓳ-ꓟ ꓡꓯꓼ ꓒꓯꓹ ꓗꓪ ꓐꓰ ꓩꓴ ꓗꓷˍ ꓥꓳ ꓐꓯˍ ꓟ ꓥꓳ ꓡꓳꓸ ꓓꓴ ꓕꓲ ꓟ ꓕꓱ ꓡꓱ ꓙꓳˍ ꓥ ꓥ꓿ ꓖꓳ ꓡꓱ ꓕꓯ ꓬꓲ-ꓢꓷ-ꓡꓰ ꓐꓴ ꓠꓬ ꓣꓳ-ꓟ ꓡꓰ ꓥꓪ ꓠꓴꓽ ꓔꓯ ꓙꓲꓽ ꓔꓬ ꓟ꓾ ꓥꓪ ꓠꓴꓽ ꓠꓬ ꓣꓳ-ꓟ ꓡꓯꓼ ꓒꓯꓹ ꓗꓪ ꓔꓬ ꓟ ꓠꓬ ꓮ ꓡꓲ ꓕꓯꓽ ꓢꓲ ꓡꓳꓹ ꓬꓰ ꓥ꓾ ꓮ ꓡꓲ ꓕꓯꓽ ꓢꓲ ꓖꓴ ꓬꓰ ꓥ꓾ ꓦꓬꓼ ꓠꓬꓲ ꓬꓲ ꓜꓶ ꓕꓱ ꓟ ꓮ ꓕꓯ ꓖꓴ ꓡꓰ ꓥ꓿ ꓕꓱ ꓡꓱ ꓢꓷꓸ ꓠꓲꓹ ꓫꓵ ꓥ ꓥ꓿ ꓮ ꓕꓯ ꓪꓽ ꓥꓳ ꓡꓳꓸ ꓔꓯ ꓟ ꓠꓬ ꓟꓲ-ꓢ-ꓬ ꓡ ꓠꓬ ꓥꓪ ꓠꓴꓽ ꓔꓯ ꓣꓳ ꓟ ꓡꓯꓼ ꓒꓯꓹ ꓗꓪ ꓐꓰ ꓩꓴ ꓗꓷ ꓖꓶˍ ꓥꓳ꓿ ꓗꓴꓷꓼ ꓬꓲ ꓫꓵꓽ ꓕꓲ ꓟ ꓔꓶ ꓡ ꓥꓳ꓿ ꓥꓪ ꓠꓴꓽ ꓠꓬ ꓪ ꓔꓲ ꓙꓳˍ ꓥꓳ꓿ ꓥꓪ ꓠꓴꓽ ꓠꓬ ꓗꓴꓷꓼ ꓙꓳˍ ꓥꓳ꓿ ꓩꓴ ꓗꓷ ꓟ ꓞꓳ ꓫꓵꓽ ꓒꓬꓱꓼ ꓡ ꓥꓳ ꓐꓰ ꓪꓽ ꓠꓬ ꓕꓱ ꓡꓱ ꓥꓳ ꓡꓳꓸ ꓔꓬ ꓫꓵꓽ ꓥ꓿ ꓖꓳ ꓡꓱ ꓠꓬꓲ ꓕꓱ ꓕꓲ ꓡꓶꓸ ꓗꓪ ꓣꓳ ꓟ ꓡꓰ ꓣꓳ ꓔꓯ ꓙꓲꓽ ꓔꓬ ꓟ ꓣꓳ ꓟ ꓡꓰ ꓕꓱ ꓡꓱ ꓠꓬꓲꓸ ꓜꓲ ꓔꓬ ꓟ ꓕꓱ ꓕꓲ ꓡꓶꓸ ꓗꓪ ꓐꓰ ꓡꓳꓹ ꓬꓰˍ ꓟ ꓖꓴ ꓡꓰˍ ꓟ ꓠꓬ ꓮ ꓕꓯꓽ ꓥ꓿ ꓢꓲ ꓒꓽ ꓠꓴ ꓡ ꓟ ꓡꓰ ꓮ ꓕꓯꓽ ꓥ ꓬꓲ ꓢꓷꓸ ꓡꓰ ꓓꓴ ꓮꓸ ꓫꓵ ꓙꓳˍ ꓥ ꓐꓰ ꓕꓱ ꓡꓱ ꓠ ꓠꓬꓲ ꓫꓵꓽ ꓥꓳ꓿ ꓟꓸ ꓟꓲ ꓗꓪ ꓣꓳ ꓡꓳꓸ ꓠꓬꓲ ꓕꓯ ꓬꓰ-ꓢꓴ ꓡ ꓟ ꓟꓲ ꓠꓯ ꓡꓳꓹ ꓬꓰˍ ꓟ ꓬꓲ ꓢꓷꓸ ꓡꓰ ꓓꓴ ꓕꓱ ꓟ ꓠꓬ ꓮꓽ ꓟꓬꓹ ꓫꓵꓽ ꓕꓱ ꓡꓱ ꓐꓳ ꓔ ꓖꓶˍ ꓥ꓿ ꓢꓷꓸ ꓡꓰ ꓓꓴ ꓕꓱ ꓟ ꓔꓯ ꓬꓲ ꓢꓷꓸ ꓡꓰ ꓓꓴ ꓐꓯˍ ꓟ ꓕꓱ ꓕꓲ ꓘꓶꓽ ꓔꓯ ꓠꓬ ꓢꓲ-ꓟꓲ-ꓬꓳ ꓕꓱ ꓡꓱ ꓐꓯ ꓔ ꓥ ꓥ꓿ ꓚꓲ ꓥꓳ ꓗꓪ ꓢꓲ-ꓟꓲ-ꓬꓳ ꓐꓯˍ ꓟ ꓕꓱ ꓕꓲ ꓘꓶꓽ ꓠꓬ ꓦꓬꓼ ꓠꓬꓲ ꓮ ꓡꓲ ꓕꓲ ꓔꓳꓸ ꓗꓪ ꓮ ꓡꓲ ꓛꓲˍ꓾ ꓮꓸ ꓫꓵ ꓦꓬꓼ ꓠꓬꓲ ꓛꓲ ꓡ꓾ ꓮ ꓡꓲ ꓕꓲ ꓔꓳꓸ ꓗꓪ ꓛꓲ ꓬꓰˍ ꓐꓯˍ ꓟ ꓬꓲ ꓢꓷꓸ ꓡꓰ ꓓꓴ ꓥ꓿ ꓮꓽ ꓠꓱ ꓣꓳ ꓟ ꓦꓬꓼ ꓠꓬꓲ ꓗꓪ ꓣꓳ ꓟ ꓡꓰ ꓙꓲꓽ ꓔꓬ ꓟ ꓦꓬꓼ ꓠꓬꓲ ꓗꓪ ꓐꓯ ꓠꓬ ꓡꓳ ꓒꓱ ꓕꓲ ꓟ ꓗꓪ ꓐꓰ ꓕꓲ ꓟ ꓗꓪ ꓙꓰˍ ꓕꓯ꓾ ꓕꓲ ꓟꓵꓽ ꓗꓪ ꓐꓰ ꓕꓲ ꓟꓵꓽ ꓗꓪ ꓙꓰˍ ꓕꓯ꓾ ꓙ ꓖꓴ ꓚ ꓚ ꓮꓸ ꓘꓳꓽ ꓔ ꓟ ꓙ ꓖꓴ ꓗꓪ ꓫꓱꓽ ꓙꓰˍ ꓕꓯ ꓬꓲ ꓢꓷꓸ ꓡꓰ ꓓꓴ ꓐꓳ ꓠꓷꓼ ꓗꓷ ꓔ ꓥ꓾ ꓡꓳ ꓓꓰ ꓞꓳꓹ ꓗꓷ ꓔ ꓥ꓿ ꓮ ꓟꓶ ꓠꓬ ꓕꓲ ꓠꓬ ꓕꓷꓹ ꓙꓳˍ ꓥꓳ꓿ ꓡꓳ ꓒꓱ ꓕꓲ ꓕꓲ ꓟ ꓗꓪ ꓐꓰ ꓖꓳ ꓕꓲ ꓟ ꓗꓪ ꓙꓰˍ ꓟ ꓠꓬ ꓕꓲ ꓟꓬ ꓶꓻ ꓢꓰꓽ ꓡꓳ꓿ ꓮ ꓟꓶ ꓠꓬ ꓕꓲ ꓟꓬ ꓛꓬ ꓡꓰ ꓛꓬꓹ ꓢꓰꓽ ꓡꓳ꓿ ꓮ ꓟꓶ ꓠꓬ ꓛꓲ ꓦ ꓓꓳ ꓑꓲ ꓦ ꓓꓳ ꓕꓱ ꓡꓱ ꓐꓯˍ ꓟ ꓬꓲ ꓢꓷꓸ ꓡꓰ ꓓꓴ ꓞꓳꓹ ꓠꓷꓼ ꓗꓷ ꓔ ꓥ꓿ ꓮ ꓕꓯ ꓖꓳ ꓟ ꓔꓯ ꓡꓳꓸ ꓠꓬꓲ ꓡꓳꓸ ꓠꓬꓲ ꓢꓲ ꓠꓬ ꓮ ꓟꓶ ꓠꓬ ꓮ ꓡꓲ ꓗꓪ ꓛꓲ ꓬꓰꓳ꓿ ꓮ ꓟꓶ ꓠꓬ ꓣꓳ ꓙꓬ ꓟꓯꓸ ꓔꓶꓸ ꓗꓪ ꓛꓲ ꓬꓰ ꓟꓽ ꓛꓲ ꓬꓰ ꓐꓯˍ ꓟ ꓢꓽ ꓔ ꓟ ꓖꓳ ꓟ ꓠꓬꓲ ꓬꓲ ꓢꓷꓸ ꓡꓰ ꓓꓴ ꓕꓱ ꓡꓱ ꓐꓯ ꓫꓵꓽ ꓥ꓿ ꓖꓳ ꓡꓱ ꓠꓬꓲ ꓖꓳ ꓟ ꓡꓰ ꓐꓰ ꓢꓲ ꓒꓽ ꓡ ꓟ ꓦꓬꓼ ꓠꓬꓲ ꓟꓲ ꓠꓯ ꓡꓳꓹ ꓬꓰˍ ꓟ ꓦꓬꓼ ꓠꓬꓲ ꓥ ꓠꓬ ꓜꓶꓻ ꓦꓬꓼ ꓠꓬꓲ ꓖꓴ ꓡꓰˍ ꓟ ꓠꓬ ꓬꓲ ꓢꓷꓸ ꓡꓰ ꓓꓴ ꓮꓸ ꓫꓵ ꓙꓳˍ ꓥ꓿ ꓬꓰ-ꓢꓴ ꓔꓯ ꓬꓲ ꓝꓲ ꓓꓴ ꓐꓴ ꓡꓰ ꓕꓱ ꓡꓱ ꓠ ꓠꓬꓲ ꓫꓵꓽ ꓥꓳ꓿ ꓠꓬꓲꓸ ꓠꓬꓲ ꓣꓳ ꓐꓴˍ ꓟꓲ ꓜꓶꓻ ꓦꓬꓼ ꓠꓬꓲ ꓡꓳꓹ ꓬꓰˍ ꓟ ꓕꓱ ꓟ ꓠꓬ ꓮ ꓡꓲ ꓕꓯ ꓥ꓾ ꓬꓲ ꓢꓷꓸ ꓡꓰ ꓓꓴ ꓮꓸ ꓫꓵ ꓙꓳˍ ꓥ ꓐꓰ ꓣꓳˍ ꓟꓲ ꓕꓱ ꓡꓱ ꓢꓷꓸ ꓠꓲꓹ ꓫꓵˍ ꓥꓳ꓿ ꓜꓶꓻ ꓦꓬꓼ ꓠꓬꓲ ꓡꓳꓹ ꓬꓰˍ ꓟ ꓕꓱ ꓟ ꓠꓬ ꓟꓲ ꓠꓯ ꓡꓳꓹ ꓬꓰˍ ꓟ ꓐꓰ ꓕꓱ ꓡꓱ ꓟꓽ ꓐꓯ ꓔ ꓥ꓿ ꓟꓲ ꓠꓯ ꓡꓳꓹ ꓬꓰˍ ꓟ ꓐꓰ ꓟꓽ ꓐꓯ ꓔ꓿ ꓐꓯ ꓘꓶꓽ ꓮ ꓡꓲ ꓕꓲ ꓘꓶꓽ ꓣꓱꓽ ꓔ ꓥ ꓐꓯ ꓔꓯ ꓢꓴ-ꓕꓯ-ꓡꓲ-ꓬ ꓢꓲ ꓕꓱ ꓡꓱ ꓣꓱꓽ ꓔ ꓥ ꓥ꓿ ꓚꓲ ꓪꓽ ꓢꓴ-ꓕꓯ-ꓡꓲ-ꓬ ꓢꓲ ꓐꓯˍ ꓟ ꓠꓬ ꓕꓱ ꓕꓲ ꓡꓶꓸ ꓟ ꓖꓴ ꓬꓰˍ ꓟ꓾ ꓕꓱ ꓕꓲ ꓜꓶꓻ ꓟ ꓖꓴ ꓬꓰˍ ꓟ꓾ ꓡꓳꓹ ꓬꓰˍ ꓟ ꓬꓲ ꓑꓶꓸ ꓓꓴˍ ꓟ ꓮ ꓕꓽ ꓛꓲ ꓡ ꓥ꓿ ꓳ' ꓟ ꓬꓲ ꓢꓷꓸ ꓡꓰ ꓓꓴ ꓮꓸ ꓫꓵ ꓙꓳˍ ꓥ ꓕꓱ ꓡꓱ ꓐꓯ ꓫꓵꓽ ꓥ ꓥ꓿ ꓮꓸ ꓫꓵ ꓑꓶꓸ ꓓꓴ ꓟ ꓠꓬ ꓡꓳꓹ ꓬꓰˍ ꓟ ꓖꓴ ꓡꓰˍ ꓟ ꓠꓬ ꓢꓳ-ꓕꓯ-ꓡꓲ-ꓬ ꓕꓱ ꓡꓱ ꓐꓯ ꓫꓵꓽ ꓥꓳ꓿ ꓬꓲ ꓑꓶꓸ ꓓꓴ ꓗꓪ ꓛꓲ ꓬꓰˍ ꓟ ꓬꓲ ꓢꓷꓸ ꓡꓰ ꓓꓴ ꓮꓸ ꓫꓵ ꓙꓳˍ ꓥ ꓕꓱ ꓡꓱ ꓐꓯ ꓫꓵꓽ ꓥꓳ꓿ ꓮ ꓕꓯ ꓟꓲ ꓠꓯ ꓡꓳꓹ ꓬꓰˍ ꓟ ꓕꓱ ꓡꓱ ꓐꓯ ꓫꓵꓽ ꓟꓽ ꓥ ꓥ꓿ ꓮꓸ ꓫꓵ ꓑꓶꓸ ꓓꓴ ꓥ ꓐꓯ ꓕꓯ ꓐꓯ ꓘꓶꓽ ꓝꓮꓲ ꓕꓲ ꓘꓶꓽ ꓣꓱꓽ ꓔ ꓟ ꓠꓬ ꓮ-ꓬꓳ-ꓠꓳ ꓕꓱ ꓡꓱ ꓐꓯ ꓔ ꓥ꓿ ꓮ-ꓬꓳ-ꓠꓳ ꓐꓯˍ ꓟ ꓕꓱ ꓕꓲ ꓘꓶꓽ ꓠꓬ ꓜꓶꓻ ꓦꓬꓼ ꓠꓬꓲ ꓮ ꓟꓶ ꓕꓱ ꓕꓲ ꓡꓶꓸ ꓟ ꓬꓲ ꓜꓶꓻ ꓦꓬꓼ ꓠꓬꓲ ꓕꓱ ꓟ ꓮ ꓕꓽ ꓖꓴ ꓡꓰˍ ꓥ ꓕꓱ ꓡꓱ ꓐꓯ ꓫꓵꓽ ꓥ꓿ ꓟꓲ ꓠꓯ ꓖꓴ ꓡꓰ ꓫꓵꓽ ꓔꓯ ꓟꓽ ꓐꓯ ꓥ꓿ ꓟꓲ ꓠꓯ ꓔꓯ ꓐꓯ ꓟ ꓠꓬ ꓖꓰ ꓕꓱ ꓡꓱ ꓐꓯ ꓔ꓿ ꓖꓰ ꓐꓯ ꓔꓯ ꓮ ꓟꓶ ꓣꓳ ꓔꓬ ꓟ ꓟꓲ ꓠꓯ ꓕꓱ ꓟ ꓟꓲ ꓠꓯ ꓕꓱ ꓟ ꓗꓪ ꓬꓲ ꓜꓶꓻ ꓬꓲ ꓦꓬꓼ ꓠꓬꓲ ꓬꓲ ꓡꓶꓸ ꓬꓲ ꓡꓶꓸ ꓕꓱ ꓡꓱ ꓙꓳˍ ꓟ ꓣꓳ ꓟ ꓡꓰ ꓙꓲꓽ ꓔꓬ ꓟ ꓕꓱ ꓕꓲ ꓡꓶꓸ ꓖꓴ ꓡꓰ ꓢꓲ ꓠꓬꓲ ꓢꓲ ꓒꓽ ꓡꓰ ꓙꓲꓽ ꓡ ꓟ꓾ ꓢꓲ ꓒꓽ ꓬꓲ ꓗꓴꓷꓼ ꓔꓶ ꓡ ꓟ꓾ ꓟꓲ-ꓢ-ꓬ ꓗꓴꓷꓼ ꓔꓶ ꓡ ꓟ ꓖꓳ ꓕꓲ ꓡꓶꓸ ꓟ ꓢꓷꓸ ꓡꓰ ꓓꓴ ꓮꓸ ꓫꓵ ꓙꓳˍ ꓥ꓿ ꓕꓱ ꓕꓲ ꓡꓶꓸ ꓟ ꓠꓬ ꓕꓯ ꓖꓴ ꓡꓰˍ ꓥ꓾ ꓝꓮꓲ ꓕꓲ ꓡꓶꓸ ꓟ ꓠꓬ ꓕꓽ ꓛꓲ ꓡ ꓥ꓿ ꓬꓲ ꓢꓷꓸ ꓡꓰ ꓓꓴ ꓠꓬ ꓮꓸ ꓫꓵ ꓥ ꓕꓱ ꓡꓱ ꓐꓯ ꓫꓵꓽ ꓥꓳ꓿ ꓕꓱ ꓡꓱ ꓠ ꓠꓬꓲ ꓔꓬ ꓥ꓿ ꓖꓳ ꓡꓱ ꓠꓬꓲ ꓠꓬꓲꓸ ꓠꓬꓲ ꓥ ꓟꓲ ꓣꓳˍ ꓟꓲ ꓬꓲ ꓢꓷꓸ ꓡꓰ ꓓꓴ ꓕꓱ ꓟ ꓔꓯ ꓢꓷꓸ ꓠꓲꓹ ꓫꓵ ꓕꓱ ꓡꓱ ꓗꓹ ꓥ꓿ ꓟ-ꓕꓲ-ꓕꓳ 24 ꓕꓱ 4 ꓝꓲ ꓗꓪ ꓐꓯˍ ꓕꓯ ꓡꓳꓹ ꓬꓰˍ ꓟ ꓦꓬꓼ ꓠꓬꓲ ꓛꓲ ꓡ ꓕꓯ ꓮꓸ ꓫꓵ ꓓꓳ ꓡ ꓥ ꓐꓯˍ ꓕꓯ ꓬꓲ ꓪꓴꓸ ꓕꓲ ꓫꓵꓽ ꓢꓷꓸ ꓡꓰ ꓓꓴ ꓥꓳ ꓐꓯˍ ꓠꓬ ꓕꓲ ꓟꓲ ꓠꓯ ꓡꓱꓸꓼ ꓗꓪ ꓗꓶꓸˍ ꓟ ꓧꓳꓽ ꓪꓴꓸ ꓙꓰˍ ꓟ ꓦꓬꓼ ꓠꓬꓲ ꓓꓳ ꓡ ꓥꓳ ꓕꓱ ꓡꓱ ꓐꓯˍ ꓥ꓿ ꓖꓳ ꓡꓱ ꓠꓬꓲ ꓢꓴ ꓡꓰ ꓐꓯ ꓕꓯ ꓧꓪꓸ ꓛꓲ ꓔ ꓕꓱ ꓡꓱ ꓐꓯˍ ꓥ꓿ ꓐꓶ-ꓡꓯ-ꓒꓳ ꓕꓱ ꓡꓱ ꓐꓯˍ ꓥ꓿ ꓧꓪꓸ ꓛꓲ ꓔ ꓬꓲ ꓜꓲ ꓡꓳꓸ ꓔ ꓮ ꓡꓲꓳ ꓐꓯ ꓠꓬꓲ ꓗꓶꓸˍ ꓟ ꓧꓳꓽ ꓪꓴꓸ ꓙꓰ ꓝꓲˍ ꓟ ꓬꓲ ꓝꓲꓸ ꓛꓲ ꓡ ꓥꓳ ꓕꓱ ꓡꓱ ꓐꓯˍ ꓥ꓿ ꓖꓳ ꓡꓱ ꓠꓬꓲ ꓧꓳꓽ ꓪꓴꓸ ꓙꓰ ꓝꓲˍ ꓟ ꓕꓱ ꓟ ꓔꓯ ꓥꓳ ꓐꓯ ꓠꓬꓲ ꓒ-ꓡꓰ-ꓠꓺꓳ ꓕꓱ ꓡꓱ ꓐꓯ ꓔ ꓥ꓿ ꓒ-ꓡꓰ-ꓠꓺꓳ ꓐꓯˍ ꓟ ꓠꓬ ꓗꓶꓸ ꓘꓶꓽ ꓕꓱ ꓟ ꓡꓰ ꓣꓳ ꓔꓯ ꓗꓶꓸ ꓟꓶ ꓡꓰ ꓕꓯ ꓧꓳꓽ ꓪꓴꓸ ꓙꓰˍ ꓟ ꓕꓱ ꓕꓲ ꓫꓵꓽ ꓡꓰ ꓣꓳ ꓔꓯ ꓣꓴ ꓟꓶ ꓡꓰ ꓕꓯ ꓚꓬꓹ ꓠ ꓚꓬꓹ ꓟꓽ ꓠ ꓢꓪꓽ ꓠ ꓢꓪꓽ ꓟꓽ ꓠ ꓕꓱ ꓡꓱ ꓗꓷ ꓡꓰˍ ꓟ ꓔꓯ ꓐꓯ ꓫꓵꓽ ꓥ꓿ ꓠꓬꓲꓸ ꓠꓬꓲ ꓟꓲ ꓠꓯ ꓕꓱ ꓟ ꓗꓪ ꓞꓳ ꓑ ꓙꓽ ꓠꓬ ꓞꓳ ꓑ ꓙꓽ ꓥ ꓫꓵꓽ ꓚꓬꓹ ꓟꓽ ꓠ꓾ ꓜꓽ ꓟꓶ ꓜꓽ ꓠꓬ ꓜꓽ ꓟꓶ ꓜꓽ ꓥ ꓫꓵꓽ ꓚꓬꓹ ꓟꓽ ꓠ꓾ ꓕꓱ ꓡꓱ ꓞꓳ ꓙꓳ ꓔꓬ ꓫꓵꓽ ꓡ ꓞꓳ ꓮꓽ ꓘꓶꓸ ꓓꓳ ꓡ ꓔꓬ ꓥ ꓥ꓿ ꓟꓲ ꓠꓯ ꓗꓪ ꓕꓱ ꓡꓱ ꓓꓳ ꓡ ꓔꓬ ꓕꓯ ꓕꓱ ꓟ ꓫꓱ ꓫꓱˍ ꓟ ꓘꓴ ꓜꓲ ꓞꓳ ꓘꓴꓽ ꓗꓪˍ ꓟꓲ ꓓꓵꓽ ꓙ ꓚꓱꓹ ꓕꓱ ꓟ ꓞꓳ ꓙꓳ ꓚꓱꓹ ꓕꓱ ꓟ ꓘꓴ ꓜꓲ ꓞꓳ ꓗꓪˍ ꓟꓲ ꓓꓵꓽ ꓡ ꓔꓬ ꓟ ꓓꓳ ꓡ ꓔꓬ ꓟ ꓡꓳꓸ ꓟꓳˍ ꓡꓳ꓿ ꓖꓳ ꓡꓱ ꓠꓬꓲ ꓒ-ꓡꓯ-ꓠ-ꓳ ꓐꓯˍ ꓟ ꓠꓬ ꓪꓴ-ꓢ ꓡꓰ ꓔꓶ ꓔ ꓟ ꓞꓳ ꓙꓳ ꓚꓱꓹ ꓫꓱꓽ ꓚꓱꓹ ꓙꓲ ꓚꓱꓹ ꓔꓱꓹˍ ꓟ ꓕꓱ ꓕꓲ ꓚꓱꓹ ꓗꓪ ꓐꓰ ꓣꓳ ꓔꓯ ꓪꓴꓸ ꓙꓰ ꓠꓹ ꓟ ꓧꓶꓸ ꓙꓰ ꓠꓹ ꓟ ꓟꓸ ꓡ ꓟ ꓕꓱ ꓟ ꓔꓯ ꓐꓯ ꓥ꓿ ꓬꓲ ꓘꓶꓽ ꓗꓪ ꓕꓱ ꓡꓱ ꓙꓳ ꓖꓰ ꓔꓬ ꓟ ꓔꓯ ꓐꓯ ꓫꓵꓽ ꓥ꓿ ꓖꓳ ꓡꓱ ꓠꓬ ꓠꓬꓲꓸ ꓠꓬꓲ ꓘꓶꓽ ꓫꓵꓽ ꓡꓵ ꓦꓬꓼ ꓠꓬꓲ ꓗꓪ ꓪꓴ-ꓢ ꓡꓰ ꓖꓶ ꓔ ꓟ ꓙꓵꓽ ꓗ ꓘꓶꓽ ꓫꓵꓽ ꓫꓵꓽ ꓦꓬꓼ ꓠꓬꓲ ꓗꓪ ꓬꓰ-ꓢꓴ ꓡꓰ ꓟꓸ ꓔ ꓟ ꓕꓵꓼ ꓪ ꓐꓯ ꓘꓶꓽ ꓞꓳ ꓙꓳ ꓚꓱꓹ ꓙ ꓖꓴ ꓕꓱ ꓕꓲ ꓚꓱꓹ ꓗꓪ ꓐꓰ ꓧꓹ ꓙꓰ ꓔꓬ ꓟ ꓧꓶꓸ ꓙꓰ ꓔꓬ ꓟ ꓪꓴꓸ ꓙꓰ ꓔꓬ ꓟ ꓡ ꓞꓳ ꓮꓽ ꓟꓬꓹ ꓓꓳ ꓡ ꓔꓬ ꓥ꓿ ꓬꓰ-ꓢꓴ ꓡꓰ ꓐꓯ ꓠꓬ ꓡꓳꓹ ꓬꓰ ꓟ ꓦꓬꓼ ꓠꓬꓲ ꓛꓲ ꓡ ꓔꓯ ꓬꓲ ꓢꓷꓸ ꓡꓰ ꓓꓴ ꓠꓬ ꓕꓲ ꓟ ꓥꓳ꓿ ꓧꓹ ꓙꓰˍ ꓟ ꓪꓴꓸ ꓙꓰˍ ꓟ ꓧꓶꓸ ꓙꓰˍ ꓟ ꓗꓶꓸ ꓘꓶꓽ ꓗꓪ ꓐꓰ ꓗꓶꓸ ꓟꓶ ꓡꓰˍ ꓟ ꓕꓱ ꓡꓱ ꓫꓵꓽ ꓓꓳ ꓡ ꓥꓳ꓿ ꓖꓳ ꓡꓱ ꓠꓬꓲ ꓠꓴ ꓪꓽ ꓠꓬ ꓜꓽ ꓟꓳ ꓧꓪꓸ ꓛꓲ ꓔ ꓕꓱ ꓡꓱ ꓐꓯˍ ꓟ ꓕꓱ ꓕꓲ ꓘꓶꓽ ꓥꓳ꓿ ꓟꓽ ꓗꓶꓸ ꓟꓶ ꓡꓰ ꓠꓹ ꓟ ꓟꓽ ꓧꓳꓽ ꓪꓴꓸ ꓙꓰ ꓠꓹ ꓟ ꓜꓽ ꓟꓳ ꓕꓱ ꓡꓱ ꓐꓯˍ ꓥ ꓥ꓿ ꓪ ꓕꓯ ꓕꓱ ꓡꓱ ꓫꓵꓽ ꓦꓬꓼ ꓠꓬꓲ ꓛꓲ ꓡ ꓕꓯ ꓪꓴꓸ ꓙꓰ ꓝꓲˍ ꓟ ꓣꓳ ꓔꓯ ꓚꓬꓹ ꓠ ꓚꓬꓹ ꓟ ꓠ ꓗꓷ ꓡꓰ ꓝꓲˍ ꓟ ꓟꓶ ꓢ ꓪꓴ-ꓢ ꓡꓰ ꓔꓶ ꓔ ꓟ ꓬꓲ ꓙꓲꓽ ꓚꓱꓹ ꓬꓲ ꓙꓲꓽ ꓗ ꓐꓯ ꓕꓯ ꓠꓬ ꓞꓳ ꓑ ꓤ ꓠꓬ ꓞꓳ ꓑ ꓤ ꓔꓯ ꓝꓱꓼ ꓕꓱ ꓡꓱ ꓟꓽ ꓐꓯ ꓔ ꓥ꓿ ꓜꓽ ꓟꓶ ꓜꓽ ꓠꓬ ꓜꓽ ꓟꓶ ꓜꓽ ꓔꓯ ꓡꓯꓼ ꓒꓯꓹ ꓝꓸ ꓕꓱ ꓡꓱ ꓟꓽ ꓐꓯ ꓔ ꓫꓵꓽ꓿ ꓪꓴ-ꓢ ꓙꓲꓽ ꓗ ꓗꓪ ꓐꓯ ꓕꓯ ꓠꓬ ꓞꓳ ꓑ ꓤ ꓠꓬ ꓞꓳ ꓑ ꓤ ꓐꓴ ꓞꓲꓽ ꓖꓪ꓾ ꓞꓳ ꓑ ꓤ ꓠꓬ ꓜꓽ ꓟꓶ ꓜꓽ ꓔꓯ ꓝꓱꓼ꓿ ꓪꓴ-ꓢ ꓕꓳ ꓶ ꓗꓪ ꓕꓱ ꓡꓱ ꓐꓯ ꓔ ꓟꓲ ꓠꓬꓲꓸ ꓠꓬꓲ ꓟ ꓦꓬꓼ ꓠꓬꓲ ꓗꓪ ꓠꓬ ꓜꓽ ꓟꓶ ꓜꓽ ꓞꓳ ꓑ ꓤ ꓐꓴ ꓞꓲꓽ ꓖꓪ ꓢꓴ ꓙꓳ꓾ ꓜꓽ ꓑ ꓤ ꓜꓽ ꓟꓶ ꓜꓽ ꓐꓴ ꓞꓲꓽ ꓖꓪ ꓢꓴ ꓙꓳ꓾ ꓚꓲ ꓛꓬ ꓠꓬ ꓜꓽ ꓑ ꓤ ꓥ ꓜꓽ ꓟꓶ ꓜꓽ ꓥ ꓕꓱ ꓡꓳꓸ ꓟꓽ ꓓꓳ ꓡ ꓡ ꓚꓬꓹ ꓟꓽ ꓠ ꓠ ꓕꓱ ꓡꓱ ꓗꓷ ꓡꓰ ꓫꓵꓽ꓿ ꓦꓬꓼ ꓠꓬꓲ ꓛꓲ ꓡ ꓕꓯ ꓕꓱ ꓟ ꓠꓬ ꓪꓴ-ꓢ ꓡꓰ ꓐꓯ ꓔ ꓟ ꓧꓪꓸ ꓛꓲ ꓔ ꓐꓯˍ ꓟ ꓗꓶꓸˍ ꓟ ꓪꓴꓸ ꓙꓰ ꓝꓲˍ ꓟ ꓦꓬꓼ ꓠꓬꓲ ꓛꓲ ꓡꓳ ꓐꓯˍ ꓟ ꓬꓲ ꓢꓷꓸ ꓡꓰ ꓓꓴ ꓕꓲ ꓫꓵꓽ ꓥ ꓡꓳ꓿ ꓖꓳ ꓡꓱ ꓠꓬꓲ ꓠꓬꓲꓸ ꓠꓬꓲ ꓣꓳ ꓬꓰ-ꓢꓴ ꓔꓯ ꓦ ꓡꓱ ꓢꓴ ꓙꓲ-ꓢꓴ ꓢꓲ ꓤ ꓐꓴ ꓠꓬ ꓦꓬꓼ ꓠꓬꓲ ꓕꓱ ꓟ ꓗꓪ ꓧꓪꓸ ꓛꓲ ꓠ ꓗꓹ ꓟ ꓬꓲ ꓪꓴꓸ ꓕꓲ ꓫꓵꓽ ꓠꓬ ꓕꓱ ꓕꓲ ꓟ ꓥꓳ꓿ 2 ꓕꓲ-ꓢ-ꓡꓳ-ꓠꓲ-ꓬ 2 ꓕꓱ 11 12 ꓗꓪˍ ꓟꓲ ꓕꓱ ꓡꓱ ꓐꓯ ꓔ ꓥ ꓥ꓿ ꓖꓳ ꓟ ꓑꓶꓸ ꓓꓴ ꓬꓲ ꓪꓽ ꓠꓬ ꓟꓽ ꓔꓱꓹˍ ꓟ ꓔꓯ ꓙꓲ ꓠꓹ ꓟ ꓪꓴ-ꓢ ꓡꓰ ꓬꓲ ꓪꓽ ꓗꓳ ꓡꓳ ꓗꓪ ꓗꓶꓸˍ ꓟ ꓐꓰ ꓟꓽ ꓔꓱꓹ ꓟꓽ ꓜꓳꓽ ꓟ ꓝꓲ ꓩꓴ ꓡ ꓥꓳ꓿ ꓟꓽ ꓔꓱꓹ ꓟꓽ ꓜꓳꓽ ꓟ ꓗꓶꓸˍ ꓟ ꓪꓴꓸ ꓙꓰ ꓝꓲ ꓠꓹ ꓟ ꓕꓱ ꓡꓱ ꓫꓵꓽ ꓝꓲ ꓩꓴ ꓡ ꓥꓳ꓿ 12 ꓝꓲꓸ ꓗꓪ ꓠꓬ ꓕꓱ ꓡꓱ ꓐꓯˍ ꓥ꓿ ꓕꓱ ꓟ ꓠꓬ ꓔꓱꓹˍ ꓟ ꓔꓯ ꓟꓽ ꓙꓲ ꓢꓲ ꓟꓽ ꓙꓲ ꓟꓽ ꓜꓳꓽ ꓟ ꓔꓯ ꓠꓲꓹ ꓒꓴ ꓢꓲ ꓮꓽ ꓙꓵ ꓢꓴ ꓔꓯ ꓐꓯ ꓟꓴ ꓘꓶꓽ ꓠꓹ ꓟ ꓥ ꓡꓳ꓿ ꓔꓱꓹˍ ꓟ ꓔꓯ ꓟꓽ ꓙꓲ꓾ ꓟꓽ ꓙꓲ ꓟꓽ ꓜꓳꓽ ꓟ ꓔꓯ ꓙꓲ꓾ ꓟꓽ ꓙꓲ ꓟꓽ ꓜꓳꓽ ꓟ ꓔꓯ ꓠꓲꓹ ꓒꓴ꓿ ꓕꓱ ꓡꓱ ꓗꓷ ꓡꓰ ꓟ ꓗꓪ ꓐꓰ ꓐꓯ ꓟꓴ ꓘꓶꓽ ꓟꓶ ꓠꓹ ꓟ ꓐꓱ ꓶ ꓕꓱ ꓡꓱ ꓒꓬꓱꓼ ꓡ ꓔꓬ ꓟ ꓥꓳ꓿ ꓡꓳꓹ ꓬꓰ ꓟ ꓦꓰꓼ ꓠꓬꓲ ꓗꓪ ꓬꓲ ꓝꓲꓸ ꓠꓶꓽ ꓡ ꓕꓯ ꓕꓱ ꓡꓱ ꓫꓵꓽ ꓛꓲ ꓡ ꓥꓳ ꓕꓱ ꓡꓱ ꓐꓯˍ ꓟ ꓥꓳ꓿ ꓖꓳ ꓡꓱ ꓠꓬꓲ ꓗꓶꓸ ꓟꓶ ꓡꓰˍ ꓟ ꓧꓳꓽ ꓪꓴꓸ ꓙꓰˍ ꓟ ꓐꓯ ꓘꓶꓽ ꓕꓱ ꓟ ꓪꓴꓸ ꓙꓰˍ ꓟ ꓕꓱ ꓟ ꓠꓬ play now ꓕꓱ ꓡꓱ ꓐꓯ ꓔ ꓟ ꓕꓱ ꓟ ꓔꓯ ꓐꓯˍ ꓥꓳ꓿ ꓣꓳ ꓞꓳ ꓙꓳ ꓚꓱꓹ ꓢꓲꓽ ꓢꓲꓽ ꓫꓬ ꓫꓬ ꓞꓳ ꓙꓳ ꓚꓱꓹ ꓪꓴ-ꓢ ꓠꓲꓹ ꓡꓶꓽ ꓔꓯ ꓛꓳ ꓢꓲ ꓢꓯꓸ ꓔꓬ ꓚꓱꓹ ꓫꓱꓽ ꓚꓱꓹ ꓕꓱ ꓟ ꓗꓪ ꓐꓰ ꓧꓹ ꓙꓰˍ ꓟ ꓧꓶꓸ ꓙꓰˍ ꓟ ꓪꓴꓸ ꓙꓰˍ ꓟ ꓞꓳ ꓙꓳ ꓚꓱꓹ ꓔꓯ ꓟ ꓪꓴ-ꓢ ꓗꓪ ꓐꓰ ꓡꓻ ꓟ ꓬꓲ ꓚꓱꓹ ꓠꓬ ꓡꓰ ꓥ ꓐꓯˍ ꓟ ꓚꓬꓹ ꓠ ꓚꓬꓹ ꓟꓽ ꓠ ꓢꓪ ꓟꓽ ꓠ ꓠ ꓡ ꓞꓳ ꓗꓳ ꓡꓳ ꓗꓪ ꓕꓱ ꓡꓱ ꓫꓵꓽ ꓟꓲ ꓠꓯ ꓗꓪ ꓡꓳ ꓡ ꓟ ꓕꓱ ꓟ ꓔꓯ ꓐꓯ ꓔꓬ ꓫꓵꓽ ꓥ꓿ ꓖꓳ ꓡꓱ ꓠꓬꓲ ꓠꓬꓲꓸ ꓠꓬꓲ ꓞꓳ ꓤ ꓐꓴ ꓠꓯꓸꓼ ꓗꓪ ꓠꓬ ꓢꓲꓽ ꓢꓲꓽ ꓫꓬ ꓙꓰ ꓞꓳ ꓙꓳ ꓚꓱꓹ ꓠꓬ ꓡꓰ ꓥ ꓪꓴ-ꓢ ꓬꓲ ꓠꓲꓹ ꓡꓶꓽ ꓠꓬ ꓡꓰ ꓥ ꓐꓯˍ ꓟ ꓔꓯ ꓚꓬꓹ ꓟꓽ ꓗꓴꓸ ꓡꓳꓸ ꓟꓽ ꓓꓳ ꓡ ꓕꓱ ꓡꓱ ꓗꓷ ꓡꓰ ꓔꓬ ꓟ ꓮꓽ ꓟꓬꓹ ꓕꓱ ꓡꓱ ꓡꓳꓸ ꓟꓳˍ ꓡꓳ꓿ ꓕꓱ ꓡꓱ ꓫꓵꓽ ꓓꓳ ꓡ ꓔꓬ ꓟ ꓠꓬ ꓡꓳꓹ ꓬꓰ ꓟ ꓦꓬꓼ ꓠꓬꓲ ꓬꓲ ꓝꓲꓸ ꓠꓶꓽ ꓡ ꓔꓬꓳ ꓛꓲ ꓡ ꓔꓬꓳ ꓐꓯˍ ꓟ ꓬꓲ ꓢꓷꓸ ꓡꓰ ꓓꓴ ꓥ ꓡꓳ꓿ ꓖꓳ ꓡꓱ ꓠꓬꓲ ꓕꓱ ꓕꓲ ꓡꓶꓸ ꓟ ꓡꓳꓹ ꓬꓰ ꓢꓲ ꓠꓬꓲ ꓬꓲ ꓫꓵꓽ ꓕꓲ ꓡꓶꓸ ꓛꓲ ꓡ ꓝꓲꓸ ꓠꓶꓽ ꓡꓳ ꓐꓯˍ ꓟ ꓔꓯ ꓣꓳ ꓢꓷꓸ ꓠꓹ ꓟ ꓬꓲ ꓢꓷꓸ ꓡꓰ ꓓꓴ ꓠꓬ ꓪꓴꓸ ꓙꓰ ꓔꓬ ꓟ ꓕꓱ ꓟ ꓥꓳ꓿ ꓞꓳ ꓙꓳ ꓚꓱꓹ ꓗꓪ ꓐꓰ ꓪꓴꓸ ꓙꓰˍ ꓟ꓾ ꓪꓴ-ꓢ ꓚꓱꓹ ꓗꓪ ꓐꓰ ꓪꓴꓸ ꓙꓰˍ ꓟ꓾ ꓔꓱꓹˍ ꓟ ꓗꓪ ꓐꓰ ꓪꓴꓸ ꓙꓰˍ ꓟ꓾ ꓚꓬꓹ ꓠ ꓚꓬꓹ ꓟꓽ ꓠ ꓕꓱ ꓡꓱ ꓗꓷ ꓡꓰ ꓔꓬ ꓟ ꓠꓬꓲꓸ ꓠꓬꓲ ꓕꓱ ꓕꓲ ꓜꓶꓻ ꓗꓪ ꓥꓳ꓿ ꓠꓬꓲꓸ ꓠꓬꓲ ꓣꓳ ꓦꓬꓼ ꓠꓬꓲ ꓗꓪ ꓕꓱ ꓡꓱ ꓫꓵꓽ ꓓꓳ ꓡ ꓔꓬ ꓥ꓿ ꓖꓳ ꓟ ꓔꓯ ꓣꓳ ꓧꓪꓸ ꓛꓲ ꓠ ꓗꓹ ꓥ꓿ ꓬꓰ-ꓢꓴ ꓡꓰ ꓧꓪꓸ ꓛꓲ ꓔ ꓕꓱ ꓡꓱ ꓐꓯ ꓔ ꓟ ꓕꓱ ꓟ ꓥꓳ꓿ ꓝꓮꓲ ꓟ-ꓕꓲ 24 ꓕꓱ 5 ꓝꓲꓸ ꓗꓪ ꓠꓬ ꓕꓱ ꓡꓱ ꓐꓯˍ ꓥ꓿ ꓮ ꓡꓲꓳ ꓐꓯ ꓠꓬ ꓡ ꓞꓳ ꓮꓽ ꓟꓬꓹ ꓠꓬ ꓥꓪ ꓟꓲ ꓟꓯꓻ ꓢꓲ ꓥꓪ ꓠꓽ ꓙꓲ-ꓢꓴ ꓥ ꓡꓳ ꓐꓯ ꓢꓲ ꓡ ꓞꓳ ꓮꓽ ꓟꓬꓹ ꓔꓯ ꓗꓶꓸ ꓟꓶ ꓡꓰ ꓝꓲˍ ꓥꓳ꓿ ꓮ ꓕꓯ ꓘꓴ ꓟꓲ ꓠꓯ ꓗꓪ ꓕꓱ ꓡꓱ ꓒꓬꓱꓼ ꓔꓬ ꓟ ꓡꓰ ꓟꓽ ꓞꓲ ꓘꓴ ꓜꓲ ꓞꓳ ꓘꓴꓽ ꓗꓪ ꓥ ꓟꓲ ꓥꓪ ꓠꓽ ꓙꓲ-ꓢꓴ ꓥꓳ ꓕꓱ ꓡꓱ ꓐꓯ ꓢꓲ ꓠꓬꓲ ꓡ ꓞꓳ ꓮꓽ ꓟꓬꓹ ꓔꓯ ꓙꓲ-ꓢꓴ ꓟꓲ ꓗꓪ ꓐꓰ ꓪꓴꓸ ꓙꓰ ꓝꓲˍ ꓥ ꓓꓴ꓿ ꓠꓬꓲꓸ ꓠꓬꓲ ꓣꓳ ꓮꓽ ꓟꓬꓹ ꓓꓵꓽ ꓙꓽ ꓔꓬ ꓟ ꓠꓬ ꓬꓰ-ꓢꓴ ꓬꓲ ꓟꓲ ꓟꓯꓻ ꓢꓲ ꓡ ꓞꓳ ꓕꓲ ꓣꓳ ꓡ ꓥꓳ꓿ ꓙꓲ-ꓢꓴ ꓔꓯ ꓔꓳꓹ ꓢꓴ ꓕꓲ ꓣꓳ ꓡ ꓥꓳ꓿ ꓣꓱꓽ ꓠꓬ ꓕꓱ ꓡꓱ ꓓꓵꓽ ꓙꓽ ꓔꓬ ꓥꓪ ꓠꓽ ꓙꓲ-ꓢꓴ ꓥꓳ꓾ ꓙꓲ-ꓢꓴ ꓥꓳ ꓐꓯ ꓕꓯ ꓡ ꓞꓳ ꓕꓲ ꓣꓳ ꓡ ꓢꓲ ꓠꓬꓲ ꓕꓱ ꓡꓱ ꓟꓸ ꓡ ꓥꓳ ꓐꓰ ꓓꓵꓽ ꓙꓽ ꓔꓬ꓿ ꓪ ꓡꓯ ꓟꓲ ꓕꓱ ꓟ ꓚꓲ ꓥꓳꓽ ꓗꓪ ꓙꓲ-ꓢꓴ ꓐꓯˍ ꓟ ꓕꓱ ꓕꓲ ꓘꓶꓽ ꓔꓯ ꓣꓳ ꓡꓳꓸ ꓠꓬꓲˍ ꓕꓯ ꓘꓲ-ꓢꓲ-ꓔꓳ-ꓢꓲ ꓕꓱ ꓡꓱ ꓐꓯ ꓔ ꓥ ꓥ꓿ ꓚꓲ ꓥꓳꓽ ꓗꓪ ꓘꓲ-ꓢꓲ-ꓔꓳ-ꓢꓲ ꓐꓯˍ ꓟ ꓠꓬ ꓟꓲ ꓞꓶ ꓟꓲ ꓔ ꓢꓴ ꓕꓱ ꓡꓱ ꓐꓯ ꓫꓵꓽ ꓥ꓿ ꓪ ꓔꓲ ꓣꓱꓽ ꓠꓹ ꓟ ꓢꓲ ꓚꓰꓸ ꓔ ꓢꓴ ꓕꓱ ꓡꓱ ꓐꓯˍ ꓟ ꓕꓱ ꓕꓲ ꓘꓶꓽ ꓥꓳ꓿ ꓖꓳ ꓡꓱ ꓠꓬꓲ ꓐꓯ ꓠꓲꓹ ꓫꓵˍ ꓟ ꓬꓲ ꓟꓸ ꓟꓲ ꓠꓬ ꓟꓲ ꓠꓯ ꓕꓱ ꓟ ꓗꓪ ꓞꓳ ꓙꓳ ꓚꓱꓹ ꓗꓪ ꓐꓰ ꓧꓶꓸ ꓙꓰ ꓔꓬ ꓕꓯ ꓪꓴꓸ ꓙꓰ ꓔꓬ ꓕꓯ ꓚꓬꓹ ꓠ ꓚꓬꓹ ꓟꓽ ꓠ ꓕꓱ ꓡꓱ ꓗꓷ ꓡꓰˍ ꓟ ꓦꓬꓼ ꓠꓬꓲ ꓗꓳꓸ ꓔꓬ ꓕꓯ ꓥꓪ ꓠꓬ ꓙꓲ-ꓢꓴ ꓗꓪ ꓐꓰ ꓡꓯꓼ ꓫꓴ ꓙꓳ ꓢꓴ ꓥꓳ꓾ ꓥꓪ ꓠꓬ ꓟꓲ ꓞꓶ ꓟꓲ ꓔ ꓢꓴ ꓥꓳ꓾ ꓥꓪ ꓠꓬ ꓪꓽ ꓠꓬꓲˍ ꓟ ꓟꓶ ꓢꓴ ꓥꓳ ꓕꓱ ꓡꓱ ꓐꓯ ꓢꓲ ꓙꓲ-ꓢꓴ ꓬꓲ ꓟꓲ ꓟꓯꓻ ꓢꓲ ꓠꓬꓲ ꓟꓸ ꓡ ꓢꓴ ꓘꓴ ꓜꓲ ꓞꓳ ꓘꓴꓽ ꓗꓪ ꓮꓽ ꓟꓬꓹ ꓓꓵꓽ ꓡ ꓥꓳ꓿ ꓟꓸ ꓘꓶꓽ ꓬꓲ ꓟꓸ ꓘꓶꓽ ꓬꓲ ꓠꓬ ꓙꓵꓽ ꓪ ꓙꓳˍ ꓡꓳ꓾ ꓬꓲ ꓠꓬ ꓟꓲ ꓞꓶ ꓟꓲ ꓔ ꓡꓳ꓾ ꓪꓽ ꓠꓬꓲˍ ꓟ ꓟꓶ ꓢꓴ ꓥ ꓡꓳ ꓕꓱ ꓡꓱ ꓐꓯ ꓢꓲ ꓠꓬꓲ ꓟꓸ ꓢꓴ ꓟꓸ ꓬꓲ ꓟꓸ ꓘꓶꓽ ꓔꓯ ꓣꓳ ꓖꓼ ꓙꓰˍ ꓕꓯ ꓛꓳ ꓙꓰˍ ꓕꓯ ꓐꓬꓱꓽˍ ꓟ ꓗꓪ ꓐꓰ ꓪꓴꓸ ꓙꓰˍ ꓥꓳ꓾ ꓧꓹ ꓙꓰˍ ꓥꓳ ꓕꓱ ꓡꓱ ꓐꓯˍ ꓟ ꓥ ꓡꓳ꓿ ꓮꓽ ꓔꓯ ꓡꓰ ꓥ ꓐꓯ ꓕꓯ ꓟꓽ ꓥ ꓟꓸ ꓟꓲ ꓗꓪ ꓡꓰ ꓐꓯ ꓔ ꓐꓯ ꓕꓯ ꓠꓬ ꓒꓳ-ꓡꓳ ꓕꓱ ꓡꓱ ꓐꓯ ꓔ ꓥ꓿ ꓒꓳ-ꓡꓳ ꓗꓷ ꓟꓶ ꓡꓰˍ ꓟ ꓪꓴꓸ ꓙꓰˍ ꓟ ꓡ ꓞꓳ ꓮꓽ ꓟꓬ ꓔꓯ ꓕꓱ ꓡꓱ ꓗꓷ ꓟꓶ ꓡꓰˍ ꓥꓳ ꓐꓯ ꓕꓯ ꓒꓳ-ꓡꓳ ꓐꓯ ꓕꓯ ꓠꓬꓲ ꓮꓽ ꓟꓬ ꓬꓲ ꓜꓴꓻ ꓓꓽ ꓟ ꓕꓱ ꓡꓱ ꓐꓯ ꓫꓵꓽ ꓥ꓿ ꓬꓲ ꓜꓴꓻ ꓓꓽ ꓟ ꓔꓯ ꓗꓷ ꓟꓶ ꓡꓰ ꓢꓲ ꓬꓲ ꓜꓴꓻ ꓓꓽ ꓟ ꓠꓬ ꓥꓪ ꓠꓬ ꓟꓲ ꓞꓶ ꓟꓲ ꓔ ꓢꓴ ꓥꓳ꓾ ꓥꓪ ꓠꓬ ꓙꓵꓽ ꓪ ꓙꓳ ꓢꓴ ꓥꓳ꓾ ꓥꓪ ꓠꓬ ꓪꓽ ꓠꓬꓲˍ ꓟ ꓙꓳ ꓢꓴ ꓥꓳ ꓕꓱ ꓡꓱ ꓐꓯ ꓢꓲ ꓠꓬꓲ ꓬꓰ-ꓢꓴ ꓟꓲ ꓗꓪ ꓐꓰ ꓟꓸ ꓢꓴ ꓘꓴ ꓜꓲ ꓞꓳ ꓗꓪ ꓟꓸ ꓓꓵꓽ ꓡ ꓢꓴ ꓕꓱ ꓟ ꓬꓲ ꓐꓯ ꓘꓶꓽ ꓔꓯ ꓠ ꓠꓹ ꓢꓲ ꓬꓲ ꓗꓸ ꓠꓯꓸ ꓢꓲ ꓗꓪ ꓖꓼ ꓖꓰ ꓢꓴ ꓛꓳ ꓙꓰ ꓢꓴ ꓮꓽ ꓟꓬꓹ ꓙꓳˍ ꓥꓳ ꓕꓱ ꓡꓱ ꓐꓯ ꓫꓵꓽ ꓥ꓿ ꓕꓱ ꓟ ꓠꓬ ꓟꓽ ꓦ ꓡꓱ ꓢꓴ ꓔꓯ ꓐꓯ ꓔꓬ ꓟ ꓟꓽ ꓥ꓾ ꓦ ꓡꓱ ꓢꓴ ꓘꓴꓽ ꓗꓪ ꓕꓱ ꓡꓱ ꓙꓳˍ ꓥꓳ꓿ ꓙꓲ-ꓢꓴ ꓬꓲ ꓟꓬꓱ ꓟꓯꓻ ꓔ ꓢꓴ ꓖꓳ ꓟ ꓔꓯ ꓛꓳ ꓙꓰ ꓢꓴ ꓖꓼ ꓙꓰ ꓢꓴ ꓮꓽ ꓟꓬꓹ ꓙꓳˍ ꓥꓳ꓿ ꓖꓳ ꓟ ꓠꓬ ꓗꓶꓸ ꓔꓯꓹ ꓙꓰˍ ꓟ ꓥ ꓥ꓿ ꓙꓲ-ꓢꓴ ꓟꓲ ꓗꓪ ꓐꓰ ꓗꓶꓸ ꓔꓯꓹ ꓙꓰˍ ꓟ ꓕꓱ ꓟ ꓔꓯ ꓐꓯ ꓔꓬ ꓥ ꓥ꓿ ꓖꓳ ꓡꓱ ꓫꓵꓽ ꓠꓬꓲꓸ ꓠꓬꓲ ꓣꓳ ꓦꓬꓼ ꓠꓬꓲ ꓗꓪˍ ꓟꓲ ꓓꓳ ꓡ ꓔꓬ ꓟ ꓔꓯ ꓣꓳ ꓧꓪꓸ ꓛꓲ ꓥꓪ ꓠꓬ ꓟꓲ ꓞꓶ ꓟꓲ ꓔ ꓢꓴ ꓥꓳ꓾ ꓥꓪ ꓠꓬ ꓙꓵꓽ ꓪ ꓙꓳ ꓢꓴ ꓥꓳ꓾ ꓥꓪ ꓠꓬ ꓬꓰ-ꓢꓴ ꓬꓲ ꓪꓽ ꓠꓬꓲˍ ꓟ ꓙꓳ ꓢꓴ ꓥꓳ ꓕꓱ ꓡꓱ ꓐꓯ ꓢꓲ ꓠꓬꓲ ꓟꓸ ꓟꓲ ꓔꓱꓹˍ ꓟ ꓟꓸ ꓟꓲ ꓕꓱ ꓟ ꓗꓪ ꓐꓰ ꓮꓸ ꓔꓯ ꓤ ꓧꓶꓸ ꓙꓰ ꓠ꓾ ꓮꓸ ꓔꓯ ꓤ ꓧꓶꓸ ꓙꓰ ꓠ ꓬꓰ-ꓢꓴ ꓬꓲ ꓟꓲ ꓗꓪ ꓐꓰ ꓕꓱ ꓡꓱ ꓟꓸ ꓡ ꓟ ꓔꓯ ꓧꓪꓸ ꓛꓲ ꓔ ꓕꓱ ꓡꓱ ꓫꓵꓽ ꓓꓳ ꓡ ꓥꓳ꓿ ꓖꓳ ꓡꓱ ꓢꓲ ꓠꓬꓲ ꓮꓽ ꓟꓬꓹ ꓔꓯ ꓗꓶꓸ ꓔꓯꓹ ꓙꓰ ꓥꓳ꓾ ꓪꓴꓸ ꓔꓯꓹ ꓙꓰ ꓥꓳ ꓕꓱ ꓡꓱ ꓐꓯˍ ꓟ ꓥ ꓡꓳ꓿ ꓠꓲꓸ ꓑꓯꓼ ꓗꓪ ꓓꓳ ꓡꓳꓹ ꓫꓵꓽ ꓔꓯ ꓟꓽ ꓐꓯ ꓘꓴ ꓜꓲ ꓞꓳ ꓘꓴꓽ ꓗꓪ ꓪꓴ-ꓢ ꓟꓬꓱꓽ ꓬꓰ ꓢꓴ ꓟꓲ ꓞꓶ ꓟꓲ ꓔ ꓢꓴ ꓪꓽ ꓠꓬꓲˍ ꓟ ꓬꓰ ꓐ ꓡ ꓡꓳ ꓐꓯ ꓢꓴ ꓠꓻ ꓫꓬꓹ ꓐ ꓡ ꓡꓳ ꓐꓯ ꓢꓴ ꓕꓱ ꓡꓱ ꓫꓵꓽ ꓬꓲ ꓙꓵꓽ ꓪ ꓬꓲ ꓟꓬꓱ ꓟꓯꓻ ꓔ ꓢꓲ ꓠꓬꓲ ꓘꓴ ꓜꓲ ꓞꓳ ꓗꓪ ꓓꓵꓽ ꓡ ꓢꓲ ꓮꓽ ꓟꓬꓹ ꓔꓯ ꓬꓲ ꓡꓰ ꓗꓶꓸ ꓔꓯꓹ ꓙꓰˍ ꓥꓳ꓾ ꓧꓳꓽ ꓔꓯꓹ ꓙꓰˍ ꓥꓳ꓾ ꓮꓽ ꓟꓬꓹ ꓠꓬ ꓬꓲ ꓗꓸ ꓠꓯꓸ ꓢꓲ ꓗꓪ ꓖꓼ ꓙꓰˍ ꓥꓳ ꓕꓱ ꓡꓱ ꓐꓯˍ ꓟ ꓥꓳ꓿ ꓖꓳ ꓡꓱ ꓖꓼ ꓙꓰˍ ꓟ ꓫꓵꓽ ꓑꓶꓸ ꓓꓴ ꓥ ꓐꓯ ꓔꓯ ꓟꓲ ꓠꓯ ꓗꓪ ꓟ ꓡ ꓞꓳ ꓞꓳ ꓙꓳ ꓚꓰꓹ ꓗꓪ ꓪꓴꓸ ꓙꓰ ꓔꓬ ꓟ ꓧꓶꓸ ꓙꓰ ꓔꓬ ꓟ ꓡꓰ ꓟꓽ ꓞꓲ ꓘꓴ ꓜꓲ ꓞꓳ ꓘꓴꓽ ꓗꓪˍ ꓟꓲ ꓕꓱ ꓡꓱ ꓫꓵꓽ ꓔꓯꓹ ꓓꓵꓽ ꓡ ꓢꓲ ꓠꓬꓲ ꓘꓴ ꓜꓲ ꓞꓳ ꓔꓯˍ ꓟꓲ ꓘꓶꓻ ꓡꓶꓽ ꓡꓰ ꓝꓲ꓾ ꓙꓲ ꓚꓱꓹ ꓗꓪ ꓘꓶꓻ ꓡꓶꓽ ꓡꓰ ꓝꓲ꓾ ꓫꓱꓽ ꓚꓱꓹ ꓗꓪ ꓘꓶꓻ ꓡꓶꓽ ꓡꓰ ꓝꓲ꓾ ꓟꓽ ꓔꓱꓹˍ ꓟ ꓗꓪ ꓪꓴꓸ ꓔꓯꓹ ꓙꓰ ꓕꓱ ꓡꓱ ꓫꓵꓽ ꓓꓳ ꓡ ꓥꓳ꓿ ꓖꓳ ꓡꓱ ꓠꓬꓲ ꓧꓪꓸ ꓛꓲꓽ ꓔ ꓐꓯˍ ꓟ ꓬꓲ ꓢꓷꓸ ꓡꓰ ꓓꓴ ꓥ ꓡꓳ꓿ ꓠꓬꓲꓸ ꓠꓬꓲ ꓕꓱ ꓡꓱ ꓫꓵꓽ ꓟꓸ ꓚꓱꓹ ꓠꓬ ꓘꓴ ꓜꓲ ꓞꓳ ꓘꓴꓽ ꓗꓪ ꓮꓽ ꓘꓶꓸ ꓓꓵꓽ ꓡ ꓔꓬ ꓟ ꓔꓯ ꓣꓳ ꓡꓳꓸ ꓟꓳˍ ꓡꓳ꓿ ꓧꓪꓸ ꓛꓲꓽ ꓠ ꓗꓹ ꓬꓰ-ꓢꓴ ꓟꓬꓱ ꓗꓪ ꓐꓰ ꓟꓸ ꓡ ꓟ ꓥ ꓔ ꓑꓳꓸ ꓠꓬ ꓪꓴ-ꓢ ꓪꓽ ꓠꓬꓲˍ ꓟ ꓗꓪ ꓐꓰ ꓡꓻˍ ꓟ ꓟꓽ ꓥ꓿ ꓪꓴ-ꓢ ꓪꓽ ꓠꓬꓲˍ ꓟ ꓙꓲ-ꓢꓴ ꓬꓲ ꓪꓽ ꓠꓬꓲˍ ꓟ ꓟꓬꓱ ꓟꓲ ꓞꓶ ꓟꓲ ꓔ ꓟ ꓬꓲ ꓟꓬꓱ ꓪꓽ ꓠꓬꓲˍ ꓟ ꓙꓳˍ ꓟ ꓬꓲ ꓟꓬꓱ ꓟꓯꓻ ꓔ ꓢꓲ ꓠꓬꓲ ꓗꓶꓸ ꓢꓴ ꓧꓶꓸ ꓙꓰ ꓠꓹ ꓟ ꓪꓴꓸ ꓙꓰ ꓠꓹ ꓟ ꓟꓸ ꓢꓴ ꓕꓱ ꓡꓱ ꓫꓵꓽ ꓓꓳ ꓡ ꓟ ꓠꓬ ꓧꓪꓸ ꓛꓲꓽ ꓠ ꓗꓹ ꓟ ꓥꓳ꓿ ꓖꓳ ꓡꓱ ꓠꓬꓲ 1 ꓕꓲ-ꓟꓳ-ꓕꓲ-ꓪꓴ 4 ꓕꓱ 1 ꓝꓲꓸ ꓗꓪˍ ꓟꓲ ꓒꓳ-ꓡꓳ ꓡꓰ ꓕꓲ-ꓟꓳ-ꓕꓲ-ꓪꓴ ꓔꓯ ꓕꓱ ꓡꓱ ꓐꓯ ꓖꓶ ꓔ꓿ 1 ꓕꓲ-ꓟꓳ-ꓕꓲ-ꓪꓴ 4 ꓕꓱ 1 ꓝꓲꓸ ꓗꓪ ꓢꓲꓽ ꓫꓬ ꓟ ꓦ ꓠꓽ ꓢꓲ ꓢꓲ ꓡꓰ ꓕꓱ ꓡꓱ ꓐꓯˍ ꓡꓳ꓿ ꓡꓳꓹ ꓬꓲ ꓝꓲꓸ ꓗꓪ ꓡ ꓞꓳ ꓕꓲ ꓐꓱ ꓠꓬ ꓟꓸ ꓒꓬꓹ ꓟ ꓦ ꓐꓰ ꓠꓲꓽ ꓟꓸ ꓟꓲ ꓔꓯ ꓠ ꓠꓹ ꓢꓲ ꓙꓲ ꓚꓱꓹ ꓗꓪ ꓐꓰ ꓧꓹ ꓙꓰˍ ꓥꓳ ꓓꓳ꓿ ꓔꓲ ꓢꓲ ꓢ ꓡꓰ ꓐꓯ ꓔ ꓡꓳ꓿ ꓕꓱ ꓡꓱ ꓐꓯˍ ꓥ꓿ ꓢꓲꓽ ꓫꓬ ꓟ ꓦ ꓡꓰ ꓫꓬ ꓫꓬ ꓡꓰ ꓐꓯ ꓔ ꓡꓳ꓿ ꓡꓳꓹ ꓬꓰˍ ꓟ ꓝꓲꓸ ꓛꓲ ꓡ ꓕꓯ ꓡ ꓞꓳ ꓕꓲ ꓐꓱ ꓠꓬ ꓟꓸ ꓒꓬꓹ ꓟ ꓦ ꓓꓵꓽ ꓡ ꓥꓳ꓿ ꓟꓸ ꓢꓴ ꓕꓲ ꓐꓱ ꓔꓯ ꓟꓸ ꓒꓬꓹ ꓟ ꓦ ꓓꓵꓽ ꓡ ꓥꓳ꓿ ꓬꓲ ꓪꓽ ꓡꓰ ꓟꓸ ꓔꓬ ꓟ ꓠꓬ ꓠꓲꓽ ꓟꓸ ꓟꓲ ꓥ꓿ ꓕꓱ ꓡꓱ ꓐꓯ ꓫꓵ ꓟꓸ ꓒꓬꓹ ꓟ ꓟꓸ ꓟꓲ ꓟꓸ ꓒꓬꓹ ꓟ ꓦ ꓢꓯꓼ ꓪꓽ ꓗꓪ ꓐꓰ ꓟꓸ ꓢꓲ ꓠꓬꓲ ꓠꓲꓽ ꓟꓸ ꓟꓲ ꓕꓱ ꓟ ꓗꓪ ꓐꓰ ꓙꓲ ꓚꓱꓹ ꓗꓪ ꓐꓰ ꓧꓶꓸ ꓙꓰ ꓝꓲˍ ꓥ ꓠꓴ꓿ ꓢꓲꓽ ꓫꓬ ꓕꓳ ꓗꓪ ꓙꓳˍ ꓟ ꓙꓲ ꓚꓱꓹ ꓘꓶꓽ ꓫꓵꓽ ꓡꓱ ꓗꓪˍ ꓟꓲ ꓙꓳ꓾ ꓘꓶꓽ ꓫꓵꓽ ꓫꓵꓽ ꓗꓪˍ ꓟꓲ ꓙꓳ꓿ ꓟꓷꓽ ꓠꓷꓹ ꓝꓸ ꓢꓴ ꓐꓴ ꓡꓰ ꓟꓸ ꓔ ꓟ꓾ ꓝꓲ ꓓꓴ ꓐꓴ ꓡꓰ ꓟꓸ ꓔ ꓟ꓾ ꓢꓲ ꓒꓽ ꓬꓰ-ꓢꓴ ꓡꓰ ꓟꓸ ꓔ ꓟ ꓙꓲ ꓚꓱꓹ ꓕꓱ ꓟ ꓗꓪ ꓐꓰ ꓧꓶꓸ ꓙꓰˍ ꓟ ꓧꓹ ꓙꓰˍ ꓟ ꓓꓳ ꓡ ꓥꓳ꓿ ꓬꓰ-ꓢꓴ ꓔꓯ ꓟꓽ ꓙꓲ ꓠꓽ ꓗꓷ ꓫꓵꓽ ꓔꓯ ꓟꓽ ꓐꓯ꓾ ꓪꓴ-ꓢ ꓐꓯ ꓘꓶ ꓔꓯ ꓟꓽ ꓙꓲ ꓕꓱ ꓡꓱ ꓡꓳ ꓗꓷ ꓫꓵꓽ ꓔꓯ ꓟꓲ ꓟꓽ ꓐꓯ꓿ ꓪꓴ-ꓢ ꓐꓯ ꓘꓶ ꓔꓯ ꓙꓲ ꓢꓲ ꓠꓬꓲ ꓙꓲ ꓧꓶꓸ ꓙꓰ ꓔꓬ ꓫꓵꓽ ꓔꓯ ꓐꓯˍ ꓥ꓿ ꓪꓴ-ꓢ ꓐꓯ ꓘꓶ ꓣꓱꓽ ꓢꓲ ꓟꓸ ꓢꓲ ꓠꓬꓲ ꓟꓸ ꓧꓶꓸ ꓙꓰ ꓔꓬ ꓫꓵꓽ ꓔꓯ ꓐꓯˍ ꓥ꓿ ꓧꓶꓸ ꓙꓰ ꓔꓬ ꓟ ꓥ ꓕ ꓑꓳꓸ ꓠꓬ ꓠꓲꓽ ꓟꓸ ꓟꓲꓽ ꓕꓱ ꓡꓱ ꓐꓯ ꓫꓵꓽ ꓥ꓿ ꓥꓶˍ ꓟ ꓦ ꓗꓪ ꓐꓰ ꓡꓻˍ ꓟ꓾ ꓟꓽ ꓔꓯꓹ ꓟ ꓦ ꓗꓪ ꓐꓰ ꓡꓻˍ ꓟ ꓠꓲꓽ ꓟꓸ ꓟꓲꓽ ꓥ ꓡꓳ꓿ ꓕꓱ ꓡꓱ ꓫꓵꓽ ꓓꓳ ꓡ ꓥꓳ ꓐꓯˍ ꓟ ꓣꓱ-ꓕꓴ-ꓢ ꓢꓲꓽ ꓫꓬ ꓟ ꓦ ꓡꓱ ꓐꓯ ꓠꓬ ꓫꓬ ꓫꓬ ꓡꓰ ꓕꓱ ꓡꓱ ꓐꓯ ꓖꓶ ꓔ ꓥꓳ꓿ ꓡꓳꓹ ꓬꓰ ꓟ ꓦꓬꓼ ꓠꓬꓲ ꓗꓪ ꓠꓶꓽ ꓡ ꓕꓯ ꓬꓲ ꓚꓲ ꓛꓲ ꓡ ꓕꓯ ꓕꓱ ꓡꓱ ꓫꓵꓽ ꓓꓳ ꓡ ꓥꓳ ꓕꓱ ꓡꓱ ꓐꓯˍ ꓥ꓿ ꓮ ꓕꓯ ꓦꓴ-ꓢꓲ-ꓕꓷ-ꓣꓳ ꓥ꓾ ꓦꓴ-ꓢꓲ-ꓕꓷ-ꓣꓳ ꓐꓯˍ ꓟ ꓠꓬ ꓬꓲ ꓑꓶꓸ ꓓꓴ ꓗꓪ ꓐꓯ ꓫꓵꓽ ꓥ ꓥ꓿ ꓡꓳꓹ ꓬꓰ ꓟ ꓦꓬꓼ ꓠꓬꓲ ꓕꓱ ꓟ ꓜꓶꓻ ꓦꓬꓼ ꓠꓬꓲ ꓕꓱ ꓟ ꓬꓲ ꓑꓶꓸ ꓓꓴ ꓗꓪ ꓛꓲ ꓡ ꓕꓯ ꓕꓱ ꓡꓱ ꓫꓵꓽ ꓓꓳ ꓡ ꓥꓳ꓿ ꓟꓽ ꓔꓱꓹ ꓟ ꓦ ꓗꓪ ꓐꓰ ꓟꓽ ꓔꓱꓹ ꓟ ꓟꓸ ꓟꓲ ꓟꓸ ꓢꓴ꓾ ꓪꓴ-ꓢ ꓐꓯ ꓘꓶ ꓕꓱ ꓟ ꓔꓯ ꓟꓸ ꓧꓶꓸ ꓢꓴ꓾ ꓧꓹ ꓙꓰ ꓠꓹ ꓟ ꓟꓸ ꓢꓴ꓾ ꓦ ꓡꓱ ꓢꓴ ꓐꓴ ꓔꓯ ꓧꓳꓽ ꓪꓴꓸ ꓙꓰ ꓠꓹ ꓟ ꓟꓸ ꓢꓴ꓾ ꓕꓱ ꓡꓱ ꓫꓵꓽ ꓓꓳ ꓡ ꓥꓳ꓿ ꓕꓱ ꓟ ꓠꓬꓲ ꓦꓬꓼ ꓠꓬꓲ ꓬꓲ ꓑꓶꓸ ꓓꓴ ꓗꓪ ꓥꓳ ꓕꓱ ꓡꓱ ꓐꓯˍ ꓟ ꓥ ꓡꓳ ꓥ꓿ ꓥꓳ ꓡꓱ ꓠꓬꓲ ꓠꓬꓲꓸ ꓠꓬꓲ ꓣꓳ ꓢꓯꓸ ꓔꓬ ꓟ ꓜꓶꓻ ꓦꓬꓼ ꓠꓬꓲ ꓕꓱ ꓟ ꓠꓬ ꓬꓲ ꓑꓶꓸ ꓓꓴ ꓗꓪ ꓥ ꓡꓳ ꓐꓯˍ ꓟ ꓔꓯ ꓣꓳ ꓧꓪꓸ ꓛꓲ ꓠ ꓗꓹ ꓥ꓿ ꓖꓳ ꓡꓱ ꓢꓲ ꓠꓬꓲ ꓪꓴ-ꓢ ꓐꓯ ꓘꓶꓽ ꓢꓲꓽ ꓫꓬ ꓕꓳ ꓶ ꓗꓪ ꓙꓳˍ ꓟ ꓟꓽ ꓥ ꓫꓵꓽ꓾ ꓥ ꓠꓬ ꓙꓳˍ ꓟ ꓥ ꓢꓲ ꓠꓬꓲ ꓮ ꓔꓯ ꓔꓯ ꓧꓶꓸ ꓙꓰ ꓠ ꓟꓸ ꓔꓬ ꓫꓵꓽ꓾ ꓕꓱ ꓫꓵꓽ ꓔꓯ ꓠꓬ ꓣꓳ ꓜ ꓟꓳ ꓢꓲ ꓠꓬꓲ ꓧꓪꓸ ꓛꓲ ꓠ ꓗꓹ ꓥ꓿ ꓮ ꓔꓯ ꓤ ꓧꓹ ꓙꓰ ꓥ ꓟꓲ ꓚꓰ ꓗꓪ ꓚꓬꓴ ꓮ ꓔꓯ ꓤ ꓧꓹ ꓙꓰ ꓥ ꓟꓲ ꓬꓲ ꓑꓶꓸ ꓓꓴ ꓗꓪ ꓠꓬ ꓶꓼ ꓜ ꓗꓪ ꓧꓹ ꓙꓰ ꓢꓲ ꓠꓬꓲ ꓟꓽ ꓥ ꓕꓲ ꓟꓵꓽ ꓗꓪ ꓛꓲ ꓬꓰˍ ꓟ ꓔꓯ ꓣꓳ ꓧꓪꓸ ꓛꓲ ꓠ ꓗꓹ ꓥ꓿ ꓕꓱ ꓗꓪ ꓐꓯ ꓠꓬ ꓮ-ꓒꓲ-ꓢꓲ-ꓔꓯ-ꓟꓲ ꓕꓱ ꓡꓱ ꓐꓯˍ ꓥ꓿ ꓧꓹ ꓙꓰˍ ꓥ꓾ ꓧꓶꓸ ꓙꓰˍ ꓥ ꓐꓯˍ ꓟ ꓠꓬ ꓮ-ꓒꓲ-ꓢꓲ-ꓔꓯ-ꓟꓲ꓿ ꓮ-ꓒꓲ-ꓢꓲ-ꓔꓯ-ꓟꓲ ꓐꓯˍ ꓟ ꓠꓬ ꓕꓲ ꓕꓶꓻ ꓕꓱ ꓡꓱ ꓒꓳꓹ ꓙꓰ ꓢꓲ ꓠꓬꓲ ꓟꓽ ꓥ ꓕꓲ ꓛꓱꓽ ꓗꓪ ꓙꓰ ꓫꓵꓽ ꓔꓯ ꓟꓽ ꓐꓯ꓿ ꓖꓰ ꓠꓬ ꓟꓯꓼ ꓕꓯꓽ ꓢ ꓔꓲ ꓡꓰ ꓬꓰ ꓔꓯ ꓪꓴꓸ ꓡꓳ ꓖꓶ ꓙꓲꓽ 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 ꓕꓱ ꓡꓱ ꓖꓰ ꓬꓰ ꓟ ꓔꓯ ꓐꓯ ꓫꓵꓽ ꓥ꓿ ꓟꓽ ꓔꓱꓹ ꓟ ꓟꓸ ꓟꓲ ꓐꓯˍ ꓟ ꓕꓱ ꓟ ꓔꓯ ꓐꓯˍ ꓥꓳ꓿ ꓠꓲꓽ ꓟꓸ ꓟꓲ ꓐꓯˍ ꓟ ꓟꓲ ꓕꓱ ꓟ ꓔꓯ ꓐꓯˍ ꓥꓳ꓿ ꓠꓲꓽ ꓦ ꓓꓵꓽ ꓞꓹ ꓢꓲ ꓠꓬꓲ ꓬꓰ-ꓢꓴ ꓬꓲ ꓟꓬꓱ ꓟꓯꓻ ꓢꓲ ꓠꓬꓲ ꓟꓸ ꓟꓲ ꓔꓯ ꓧꓶꓸ ꓙꓰ ꓝꓲˍ ꓥ ꓐꓯˍ ꓟ ꓟꓲ ꓕꓱ ꓡꓱ ꓫꓵꓽ ꓔꓯ ꓐꓯ ꓔꓬ ꓥ꓿ ꓖꓳ ꓡꓱ ꓠꓬꓲ ꓬꓲ ꓪꓴꓸ ꓕꓲ ꓕꓳꓼ ꓗꓪ ꓕꓳꓼ ꓧꓶꓸ ꓡꓰ ꓠꓬ ꓖꓳ ꓑꓳꓸ ꓕꓲ ꓕꓳꓼ ꓕꓲ ꓕꓳꓼ ꓟ ꓟꓲ ꓬꓲ ꓤ ꓟꓶ ꓠꓬꓲꓽ ꓙꓳ ꓙꓳ ꓡꓰ ꓖꓳ ꓡꓱ ꓧꓶꓸ ꓙꓰ ꓢꓲ ꓠꓬꓲ ꓬꓲ ꓟꓶꓽ ꓗꓪ ꓠꓬ ꓟꓶꓽ ꓬꓲꓻ ꓖꓴ ꓗꓪ ꓓꓵꓽ ꓙꓰˍ ꓥ꓿ ꓖꓳ ꓡꓱ ꓫꓵꓽ ꓦꓬꓼ ꓠꓬꓲ ꓛꓲ ꓡꓳ꓿ ꓖꓳ ꓡꓱ ꓠꓬꓲ ꓧꓪꓸ ꓛꓲ ꓔ ꓐꓰ ꓣꓳ ꓔꓯ ꓕꓱ ꓡꓱ ꓬꓲꓼ ꓠꓬꓲꓸ ꓖꓶ ꓔ ꓟ ꓥ꓿ ꓝꓮꓲ ꓟ-ꓕꓲ 24 ꓕꓲ 6 ꓝꓲ ꓗꓪ ꓠꓬ ꓕꓱ ꓡꓱ ꓐꓯ ꓔ꓿ ꓢꓲ ꓡꓯꓽ ꓘꓳˍ ꓟ ꓓꓳ ꓡ ꓥꓳ꓾ ꓬꓲ ꓓꓳꓽ ꓠꓴ ꓪꓽ ꓑ ꓙꓽˍ ꓥꓳ꓿ ꓖꓳ ꓡꓱ ꓥ ꓟꓲ ꓕꓽ ꓙꓽ ꓫꓸ꓿ ꓮ ꓡꓲꓳ ꓐꓯ ꓠꓬ ꓕꓱ ꓟꓬ ꓙꓰꓽ ꓠꓽ ꓒꓬꓱꓼ ꓡ ꓠ ꓗꓹ ꓡꓳ꓿ ꓖꓳ ꓡꓱ ꓥ ꓟꓲ ꓡꓳꓹ ꓬꓰ ꓝꓲ ꓟꓽ ꓛꓲ ꓡ ꓢꓰꓽ꓿ ꓗꓴꓷꓼ ꓚꓴ ꓗꓴꓷꓼ ꓓꓶꓽ ꓡꓯꓽ ꓘꓳ ꓢꓰꓼ ꓡꓯꓽ ꓘꓳ ꓬꓲ ꓓꓳꓽ ꓬꓲ ꓫꓵꓽ ꓬꓲ ꓙꓵꓽ ꓑ ꓙꓽ ꓡ꓿ ꓖꓳ ꓡꓱ ꓑ ꓙꓽ ꓡ ꓥꓳ꓿ ꓠꓲꓹ ꓟ ꓕꓽ ꓫꓸ꓿ ꓓꓴꓽ ꓙꓽ ꓫꓸ ꓓꓴ ꓟꓽ ꓥ꓾ ꓠꓲꓹ ꓟ ꓫꓸ ꓓꓴ ꓟꓽ ꓥ꓿ ꓮ ꓡꓲꓳ ꓐꓯ ꓠꓬ ꓕꓱ ꓟꓬ ꓙꓲꓽ ꓟ ꓠꓬ ꓒꓬꓱꓼ ꓡ ꓥꓳ꓿ ꓡꓳꓹ ꓬꓰ ꓟ ꓬꓲ ꓝꓲꓸ ꓛꓲ ꓡ ꓕꓯ ꓕꓱ ꓟꓬ ꓫꓵꓽ ꓟ ꓒꓬꓱꓼ ꓡ ꓥꓳ꓿ ꓮ ꓡꓯ ꓟꓲ ꓬꓲ ꓑꓶꓸ ꓓꓴ ꓗꓪ ꓡꓰ ꓥ ꓡꓳꓹ ꓬꓰ ꓟ ꓟꓽ ꓥ ꓢꓰꓽ ꓕꓲ ꓡꓰ ꓐꓯ ꓫꓵꓽ ꓥ ꓥ꓿ ꓖꓳ ꓡꓱ ꓠꓬꓲ ꓠꓬꓲꓸ ꓠꓬꓲ ꓕꓱ ꓟ ꓦꓬꓼ ꓠꓬꓲ ꓗꓪ ꓠꓬ ꓞꓳ ꓤ ꓛꓳꓽ ꓞꓳ ꓤ ꓢꓰꓼ ꓡꓯꓽ ꓘꓳ ꓔꓳꓹ ꓡꓯꓽ ꓘꓳ ꓐꓯ ꓡꓯꓽ ꓘꓳ ꓬꓲ ꓓꓳꓽ ꓬꓲ ꓫꓵꓽ ꓬꓲ ꓙꓵꓽ ꓣꓳ ꓕꓱ ꓡꓱ ꓑ ꓙꓽ ꓔꓬ ꓥꓳ꓿ ꓖꓳ ꓟ ꓠꓬ ꓡꓳꓹ ꓬꓰ ꓝꓲꓸ ꓠꓶꓽ ꓡꓳ꓿ ꓬꓲ ꓑꓶꓸ ꓓꓴ ꓗꓪ ꓛꓲ ꓐꓯˍ ꓟ ꓢꓷꓸ ꓡꓰ ꓓꓴ ꓡꓰ ꓥ꓿ ꓖꓳ ꓡꓱ ꓠꓬꓲ ꓕꓽ ꓙꓽ ꓫꓸ꓿ ꓬꓲ ꓑꓶꓸ ꓗꓸ ꓠꓬ ꓟꓽ ꓛꓲ ꓡ ꓢꓰꓽ ꓛꓲ ꓡ ꓓꓴ ꓬꓰꓳ ꓐꓯˍ ꓟ ꓬꓲ ꓢꓷꓸ ꓡꓰ ꓓꓴ ꓥ꓿ ꓕꓱ ꓡꓱ ꓐꓯˍ ꓟ ꓥ ꓡꓳ꓿ ꓖꓳ ꓡꓱ ꓠꓬꓲ ꓢꓰꓼ ꓡꓯꓽ ꓘꓳˍ ꓟ ꓓꓳꓽ ꓥꓶˍ ꓟ ꓡꓽ ꓞꓳ ꓓꓳ ꓡ ꓟ ꓓꓳꓽ ꓓꓳ ꓡ ꓟ ꓕꓱ ꓟ ꓠꓬ ꓟꓲ ꓠꓯ ꓡꓳꓹ ꓬꓰꓳ ꓐꓯˍ ꓟ ꓟꓽ ꓥ꓿ ꓬꓲ ꓝꓲꓸ ꓛꓲ ꓡꓳ꓾ ꓡꓳꓹ ꓬꓲ ꓝꓲꓸ ꓛꓲ ꓡꓳ꓾ ꓦꓬꓼ ꓠꓬꓲ ꓡꓳꓹ ꓬꓲ ꓝꓲꓸ ꓛꓲ ꓡꓳ ꓐꓯˍ ꓟ ꓥ ꓡꓳ꓿ ꓡꓴꓽ ꓘꓹ ꓕꓳ ꓶ 21 ꓕꓱ 9 ꓝꓲꓸ ꓗꓪ ꓥ ꓟꓲ ꓐꓯ ꓔ ꓡꓳ꓿ ꓬꓲ ꓓꓳꓽ ꓑ ꓙꓽ ꓡ ꓥꓳ ꓣꓳ꓿ ꓢꓴ ꓓꓴ ꓙꓴꓽ ꓓꓴ ꓬꓲ ꓓꓳꓽ ꓑ ꓙꓽ ꓡ ꓥꓳ꓿ ꓕꓱ ꓟꓬ ꓫꓵꓽ ꓟ ꓠꓬ ꓡꓳꓹ ꓬꓰˍ ꓟ ꓦꓬꓼ ꓠꓬꓲ ꓛꓲ ꓡ ꓔꓯ ꓠꓴ ꓪꓽ ꓑ ꓙꓽ ꓠ ꓗꓹ ꓫꓵꓽ ꓥꓳ ꓕꓱ ꓡꓱ ꓐꓯˍ ꓥ꓿ ꓖꓳ ꓡꓱ ꓠꓬꓲ ꓟ-ꓕꓲ 24 ꓕꓱ 6 ꓝꓲꓸ ꓗꓪ ꓐꓯˍ ꓟ ꓠꓬ ꓬꓲ ꓓꓳꓽ ꓕꓱ ꓟ ꓠꓬ ꓑ ꓙꓽ ꓡ ꓥꓳ꓿ ꓕꓱ ꓡꓱ ꓫꓵꓽ ꓓꓳ ꓡ ꓥꓳ꓿ ꓖꓳ ꓡꓱ ꓟꓲ ꓬꓲ ꓑꓶꓸ ꓓꓴ ꓗꓪ ꓡꓰ ꓥ꓿ ꓦꓬꓼ ꓠꓬꓲ ꓡꓳꓹ ꓬꓰ ꓟ ꓠꓬ ꓟꓽ ꓥ ꓢꓰꓽ꓾ ꓡꓳꓹ ꓬꓰ ꓟ ꓛꓲ ꓡꓳ ꓐꓯˍ ꓟ ꓔꓯ ꓢꓷꓸ ꓡꓰ ꓝꓲˍ ꓟ ꓡꓰ ꓥ ꓡꓳ ꓐꓰ ꓣꓳ ꓔꓯ ꓕꓱ ꓡꓱ ꓬꓲꓼ ꓠꓬꓲꓸ ꓖꓶ ꓔ ꓥ꓿ ꓟ-ꓕꓲ 24 ꓕꓱ 7 ꓝꓲꓸ ꓗꓪ ꓠꓬ ꓕꓱ ꓡꓱ ꓐꓯˍ ꓥ꓿ 24 ꓕꓱ 7 ꓝꓲꓸ ꓗꓪ ꓞꓳ ꓫꓵꓽ ꓛꓳꓽ ꓞꓳ ꓫꓵꓽ ꓢꓰꓼ ꓡꓯꓽ ꓘꓳ ꓔꓴ ꓡ ꓥꓳ꓿ ꓗꓴꓷꓼ ꓛꓴꓽ ꓗꓴꓷꓼ ꓟꓲ ꓒꓳꓹ ꓔꓴ ꓡꓯꓽ ꓘꓳ ꓡ ꓥꓳ꓿ ꓕꓲ ꓖ ꓖ ꓗꓪ ꓦꓲ ꓟꓶꓽ ꓘꓳꓼ ꓐꓰ ꓠꓻ ꓓꓱꓽ ꓐꓰ ꓟꓵꓽ ꓓꓵˍ ꓟ ꓓꓳ ꓡ ꓥꓳ ꓕꓱ ꓡꓱ ꓐꓯ ꓔ ꓥ꓿ ꓮ ꓟ ꓣꓳ ꓡꓲ ꓢꓴ ꓕꓳ ꓶ ꓗꓪ ꓟ-ꓕꓲ 24 ꓕꓱ 7 ꓝꓲꓸ ꓕꓱ ꓟ ꓗꓪ ꓠꓬ ꓧꓶꓸ ꓕꓯ ꓟ ꓕꓲ ꓑꓶ ꓗꓪ ꓥ ꓟꓲ ꓗꓸ ꓠꓯꓸ ꓟ ꓕꓲ ꓑꓶ ꓗꓪ ꓥ ꓟꓲ ꓐꓯ ꓛꓲ ꓥ꓿ ꓠꓻ ꓓꓱꓽ ꓠꓻ ꓧꓶ ꓐꓯˍ ꓟ ꓕꓱ ꓕꓲ ꓘꓶꓽ ꓟ ꓞꓰꓻ ꓡꓰ ꓐꓷ ꓥ ꓥ꓿ ꓧꓪꓽ ꓒꓴ ꓥꓳꓽ ꓗꓪˍ ꓟꓲ ꓙꓳ꓾ ꓚꓲ ꓥꓳꓽ ꓗꓪˍ ꓟꓲ ꓙꓳ꓿ ꓖꓳ ꓡꓱ ꓠꓬꓲ ꓡꓳꓹ ꓬꓰˍ ꓟ ꓦꓬꓼ ꓠꓬꓲ ꓬꓲ ꓑꓶꓸ ꓓꓴ ꓗꓪ ꓛꓲ ꓡ ꓕꓯ ꓠꓬ ꓞꓳ ꓫꓵꓽ ꓞꓳ ꓙꓲꓽ ꓠꓲꓹ ꓜꓳ ꓡꓯꓽ ꓘꓳ ꓡ ꓥꓳ꓾ ꓢꓰꓼ ꓡꓯꓽ ꓘꓳ ꓡ ꓥꓳ꓾ ꓓꓶꓽ ꓡꓯꓽ ꓘꓳ ꓡ ꓥꓳ꓿ ꓕꓱ ꓕꓲ ꓫꓵꓽ ꓐꓰ ꓖꓳ ꓕꓲ ꓫꓵꓽ꓾ ꓡ ꓞꓳ ꓖꓳ ꓕꓲ ꓪꓳꓼ ꓐꓰ ꓕꓱ ꓕꓲ ꓪꓳꓼ ꓕꓱ ꓡꓱ ꓠꓲꓹ ꓜꓳ ꓡꓯꓽ ꓘꓳ ꓡ ꓟ ꓢꓰꓼ ꓡꓯꓽ ꓘꓳ ꓡ ꓟ ꓓꓳ ꓡ ꓥꓳ꓿ ꓖꓳ ꓟ ꓖꓶ ꓡꓳꓹ ꓬꓰˍ ꓟ ꓦꓬꓼ ꓠꓬꓲ ꓢꓷꓸ ꓡꓰ ꓓꓴ ꓥꓳ ꓕꓱ ꓡꓱ ꓐꓯˍ ꓫꓵꓽ ꓥꓳ꓿ ꓗꓴꓷꓼ ꓐꓰ ꓗꓴꓷꓼ ꓒꓳꓹ ꓔꓳꓹ ꓡꓯꓽ ꓘꓳ ꓡ ꓥꓳ꓿ ꓕꓲ ꓕꓲ ꓗꓴꓷꓼ ꓐꓰ ꓖꓳ ꓕꓲ ꓗꓴꓷꓼ ꓒꓳꓹ ꓡꓯꓽ ꓘꓳ ꓡ ꓛꓴꓸ ꓔꓯꓹ ꓢꓲ ꓠꓬꓲ ꓟꓽ ꓓꓶꓽ ꓡꓯꓽ ꓘꓳ ꓗꓷ ꓥ ꓟꓲ ꓓꓵꓽ ꓙꓽ ꓚꓱꓹ ꓗꓪ ꓚꓳ ꓶꓻ ꓡꓯꓼ ꓚꓱꓹ ꓗꓪ ꓚꓳ ꓔꓳꓹ ꓡꓯꓽ ꓘꓳ ꓕꓱ ꓡꓱ ꓬꓰˍ ꓟ ꓓꓳ ꓡ ꓟ ꓔꓯ ꓐꓯˍ ꓟ ꓥ ꓡꓳ꓿ ꓕꓲ ꓗꓴꓷꓼ ꓐꓰ ꓕꓲ ꓗꓴꓷꓼ ꓠꓲꓹ ꓜꓳ ꓡꓯꓽ ꓘꓳ꓾ ꓕꓲ ꓗꓴꓷꓼ ꓐꓰ ꓕꓲ ꓗꓴꓷꓼ ꓔꓯꓺ ꓡꓯꓽ ꓘꓳ꓾ ꓕꓲ ꓗꓴꓷꓼ ꓐꓰ ꓕꓲ ꓗꓴꓷꓼ ꓔꓳꓹ ꓡꓯꓽ ꓘꓳ ꓕꓱ ꓡꓱ ꓬꓰˍ ꓟ ꓠꓬꓲꓸ ꓠꓬꓲ ꓣꓳ ꓦꓬꓼ ꓠꓬꓲ ꓗꓪ ꓮꓽ ꓘꓶꓸ ꓣꓳ ꓡꓳꓸ ꓟꓳꓻ ꓔꓬ ꓡꓳ꓿ ꓦꓲ ꓟꓶꓽ ꓘꓳˍ ꓟꓲ ꓓꓳ ꓡ ꓥꓳ ꓙꓳ꓿ ꓕꓲ ꓖ ꓕꓲ ꓔꓳꓸ ꓗꓪ ꓦꓲ ꓟꓶꓽ ꓘꓳ ꓓꓳ ꓡ ꓥꓳ꓿ ꓮ ꓟꓶ ꓞꓲ ꓠꓲꓹ ꓠꓻ ꓓꓱꓽ ꓠꓻ ꓧꓶ ꓕꓱ ꓟ ꓓꓳ ꓡ ꓕꓯ ꓟꓲꓽ ꓬꓰ ꓟꓽ ꓠ ꓙꓲ ꓔꓲ ꓙ ꓑꓲꓸ ꓩꓴ꓾ ꓶꓻ ꓡꓯꓼ ꓬꓰ ꓙꓲ ꓑꓲꓸ ꓩꓴ꓾ ꓶꓻ ꓤ ꓶꓻ ꓟꓲꓸ ꓫꓬꓹ ꓖꓴ ꓑꓲꓸ ꓩꓴ ꓕꓯ ꓜꓽ ꓓꓴ ꓟꓽ ꓙꓳ ꓢꓴ꓾ ꓓꓳꓻ ꓓꓴ ꓟꓽ ꓙꓳ ꓢꓴ꓾ ꓒꓴ ꓓꓵꓽ ꓡ ꓚꓱꓹ ꓟꓽ ꓙꓳ ꓡꓰ ꓢꓴ꓾ ꓦꓲ ꓟꓶꓽ ꓢꓴ ꓕꓱ ꓡꓱ ꓮꓽ ꓘꓶꓸ ꓙꓳ ꓔꓬ ꓥ꓿ ꓪꓴꓸ ꓠꓬꓲ ꓠꓻ ꓓꓱꓽ ꓠꓻ ꓧꓶ ꓓꓳ ꓡ ꓟ ꓕꓱ ꓟ ꓟꓲ ꓡꓳꓹ ꓬꓰˍ ꓟ ꓦꓬꓼ ꓠꓬꓲ ꓛꓲ ꓪꓴꓸ ꓐꓯˍ ꓟ ꓬꓲ ꓢꓷꓸ ꓡꓰ ꓓꓴ ꓕꓲ ꓫꓵꓽ ꓥ꓿ ꓟꓵꓽ ꓖꓶ ꓓꓵ ꓡ ꓥꓳ ꓙꓳ꓿ ꓦꓲ ꓟꓶꓽ ꓘꓳꓼ ꓖꓶ ꓓꓳ ꓡ ꓥꓳ ꓙꓳ꓿ ꓮ ꓟꓶ ꓮ-ꓩ-ꓣꓲ-ꓗ ꓟꓵꓽ ꓗꓪ ꓕꓲ ꓖ ꓕꓲ ꓔꓳꓸ ꓗꓪ ꓠꓬ ꓚꓬ ꓑꓴ ꓜꓴ ꓓꓽ ꓟ ꓓꓳ ꓢꓲ ꓠꓬꓲ ꓟꓲ ꓠꓯ ꓡꓰ ꓟꓽ ꓟꓳꓻ꓾ ꓟꓵꓽ ꓪꓴꓽ ꓡꓰ ꓟꓽ ꓟꓳꓻ ꓗꓪ ꓛꓲ ꓜꓽ ꓪꓳꓽ ꓡꓳ ꓪꓳꓽ ꓮꓽ ꓙꓵ ꓜꓽ ꓖꓴ ꓡꓱ ꓫꓬꓼ ꓟꓲ ꓓꓳ ꓔꓬ ꓥ꓿ ꓖꓳ ꓡꓱ ꓠꓬꓲ ꓦꓲ ꓟꓶꓽ ꓘꓳꓼ ꓓꓳˍ ꓥ ꓐꓯˍ ꓟ ꓟꓲ ꓕꓱ ꓟ ꓐꓰ ꓕꓲ ꓡꓰˍ ꓥꓳ꓿ ꓕꓲ ꓖ ꓕꓲ ꓟꓵꓽ ꓗꓪ ꓕꓱ ꓡꓱ ꓓꓳ ꓔꓬ ꓥꓳ꓿ ꓠꓻ ꓓꓱꓽ ꓠꓻ ꓧꓶ ꓓꓳ ꓡ ꓟ ꓕꓱ ꓟ ꓟꓲ ꓧꓶꓸ ꓕꓯ ꓟ ꓦꓬꓼ ꓠꓬꓲ ꓗꓪ ꓥ ꓟꓲ ꓠꓻ ꓓꓱꓽ ꓠꓻ ꓧꓶ ꓮꓽ ꓟꓬꓹ ꓧꓪ ꓓꓳ ꓗꓴꓸ ꓙꓰˍ ꓟꓲ ꓞꓲ ꓠꓲꓹ ꓕꓲ ꓕꓲ ꓗꓳꓼ ꓗꓪ ꓓꓳ ꓔꓬ ꓟ ꓠꓻ ꓓꓱꓽ ꓠꓻ ꓧꓶ ꓕꓱ ꓟ ꓔꓯ ꓟꓽ ꓫꓱꓹ꓿ ꓠꓯ ꓞꓲꓼ ꓢꓲ ꓒꓽ ꓐꓴ ꓠꓯ ꓞꓲꓼ ꓢꓲ ꓟ ꓐꓴ ꓢꓷꓸ ꓠꓲꓹ ꓙꓳ ꓒ ꓐꓴˍ ꓟꓲ ꓕꓱ ꓡꓱ ꓐꓯ ꓔꓬ꓿ ꓮ ꓟꓶ ꓓꓳ ꓔꓬ ꓟ ꓠꓻ ꓓꓱꓽ ꓠꓻ ꓧꓶ ꓠꓬ ꓓꓵꓽ ꓙ ꓟꓶ ꓟꓶˍ ꓡꓰ ꓗꓹ ꓥ ꓓꓳ꓿ ꓕꓲ ꓟꓵꓽ ꓕꓲ ꓟꓵꓽ ꓗꓪ ꓛꓱ ꓙꓰ꓾ ꓕꓲ ꓟꓲ ꓠꓯ ꓡꓱꓸꓼ ꓗꓪ ꓛꓱ ꓙꓰ꓿ ꓮ ꓟꓶ ꓕꓱ ꓕꓲ ꓝꓲꓸ ꓗꓪ ꓠꓻ ꓔꓬ ꓢꓴ ꓠꓬ ꓕꓲ ꓟꓲ ꓠꓯ ꓡꓱꓸꓼ ꓗꓪ ꓐꓯˍ ꓕꓯ ꓠꓬꓲꓽ ꓞꓲ ꓫꓬꓹ ꓟꓽ ꓞꓲ ꓠꓻ ꓔꓬ ꓥ꓿ ꓫꓵꓻ ꓢꓴ ꓥ ꓟꓲ ꓕꓲ ꓫꓬꓹ ꓟꓽ ꓛꓵ ꓙꓳ ꓡꓰꓳ꓿ ꓮ ꓕꓯ ꓬꓲ ꓠ ꓠꓹ ꓫꓵꓽ ꓚꓬꓹ ꓟꓽ ꓠ ꓠ ꓬꓲ ꓠꓯꓸꓼ ꓗꓪ ꓬꓲ ꓠ ꓙꓳ ꓔꓬ ꓫꓵꓽ ꓡ ꓞꓳ ꓡꓰ ꓮꓽ ꓟꓬꓹ ꓕꓱ ꓡꓱ ꓙꓳ ꓥ꓿ ꓕꓲ ꓐꓱ ꓠꓬ ꓠꓻ ꓕꓱ ꓟ ꓔꓯ ꓔꓳꓹ ꓟꓽ ꓘꓴ꓾ ꓕꓲ ꓐꓱ ꓠꓬ ꓔꓳꓹ ꓘꓴ꓿ ꓕꓲ ꓐꓱ ꓠꓬ ꓫꓬꓹ ꓓꓻ ꓡꓰ ꓕꓲ ꓐꓱ ꓠꓬ ꓫꓵꓼ ꓕꓱ ꓡꓱ ꓗꓹ ꓟ ꓦꓬꓼ ꓠꓬꓲ ꓥꓳ꓿ ꓕꓱ ꓟ ꓟꓲ ꓡꓳꓹ ꓬꓰ ꓟ ꓦꓬꓼ ꓠꓬꓲ ꓛꓲ ꓡ ꓟ ꓦꓬꓼ ꓠꓬꓲ ꓔꓯ ꓢꓷꓸ ꓡꓰ ꓓꓴ ꓕꓲ ꓟ ꓥ ꓡꓳ꓿ ꓖꓳ ꓡꓱ ꓠꓬꓲ ꓣꓳ ꓠꓬ ꓧꓪꓸ ꓛꓲ ꓠ ꓗꓹ ꓥ꓿ ꓗꓴꓷꓼ ꓚꓴ ꓗꓴꓷꓼ ꓑꓳꓹ ꓔꓳ ꓡꓯꓽ ꓘꓳ ꓡ ꓕꓯ ꓞꓳ ꓫꓵꓽ ꓞꓳ ꓫꓵꓽ ꓑꓳꓹ ꓔꓳ ꓡꓯꓽ ꓘꓳ ꓡ ꓕꓯ ꓦꓲ ꓟꓶꓽ ꓘꓳꓼ ꓓꓳ ꓡ ꓕꓯ ꓟꓵꓽ ꓓꓵˍ ꓟ ꓓꓳ ꓡ ꓕꓯ ꓠꓻ ꓫꓵꓽ ꓠꓻ ꓙꓵꓽ ꓬꓲ ꓫꓵꓽ ꓬꓲ ꓫꓵꓽ ꓕꓱ ꓡꓱ ꓫꓵꓽ ꓓꓳ ꓡ ꓕꓯ ꓪꓴ-ꓢ ꓐꓯ ꓘꓶꓽ ꓐꓲ ꓡꓳ꓾ ꓢꓲ ꓒꓽ ꓐꓯ ꓔ ꓟ ꓐꓲ ꓡꓳ ꓐꓯˍ ꓟ ꓔꓯ ꓣꓳ ꓧꓪꓸ ꓛꓲ ꓠ ꓗꓹ ꓥ꓿ ꓗꓴꓷꓼ ꓛꓳꓽ ꓗꓴꓷꓼ ꓐꓯˍ ꓟ ꓗꓴꓷꓼ ꓐꓯˍ ꓟ ꓕꓱ ꓟ ꓟꓲ ꓗꓴꓷꓼ ꓕꓲ ꓕꓲ ꓗꓴꓷꓼ ꓐꓰ ꓖꓳ ꓕꓲ ꓗꓴꓷꓼ ꓓꓶꓽ ꓡꓯꓽ ꓘꓳˍ ꓥꓳ ꓐꓯ ꓫꓵꓽ ꓠꓬ ꓟꓽ ꓥ ꓥ꓿ ꓕꓱ ꓡꓱ ꓓꓶꓽ ꓡꓯꓽ ꓘꓳˍ ꓟ ꓟꓲ ꓙꓳˍ ꓥꓳ꓿ ꓖꓳ ꓡꓱ ꓥ ꓟꓲ ꓓꓵꓽ ꓙꓽ ꓚꓱꓹ ꓗꓪ ꓚꓳ ꓶꓻ ꓡꓯꓼ ꓚꓱꓹ ꓗꓪ ꓚꓳ ꓔꓳꓹ ꓡꓯꓽ ꓘꓳ ꓕꓱ ꓡꓱ ꓬꓰˍ ꓟ ꓔꓯˍ ꓟꓲ ꓮꓽ ꓟꓯꓹ ꓐꓯ ꓬꓯꓼ ꓥ꓿ ꓞꓳ ꓙꓳ ꓚꓱꓹ ꓫꓱꓽ ꓚꓱꓹ ꓟꓴ ꓚꓱꓹ ꓟꓽ ꓫꓱꓸ ꓡꓯꓽ ꓘꓳ ꓔꓳꓹ ꓡꓯꓽ ꓘꓳ ꓗꓷ ꓡꓰˍ ꓟ ꓕꓱ ꓟ ꓔꓯˍ ꓟꓲ ꓐꓯ ꓔꓬ ꓥ꓿ ꓕꓱ ꓡꓱ ꓫꓵꓽ ꓓꓳ ꓡ ꓟ ꓮꓽ ꓙꓵ ꓠꓬ ꓡꓳꓹ ꓬꓰˍ ꓟ ꓦꓬꓼ ꓠꓬꓲ ꓬꓲ ꓢꓷꓸ ꓡꓰ ꓓꓴ ꓥ ꓡꓳ꓿ ꓡꓴꓽ ꓘꓹ 21 ꓕꓱ 11 ꓝꓲꓸ ꓗꓪ ꓥ ꓟꓲ ꓟꓵꓽ ꓬꓲ ꓓꓽ ꓟ ꓓꓵˍ ꓥꓳ ꓙꓳ꓿ ꓕꓲ ꓖ ꓕꓲ ꓖ ꓗꓪ ꓠꓬ ꓟꓵꓽ ꓬꓲ ꓓꓽ ꓟ ꓓꓵ ꓡ ꓥꓳ ꓕꓱ ꓡꓱ ꓐꓯ ꓔꓬ ꓥ꓿ ꓖꓳ ꓡꓱ ꓠꓬꓲ ꓠꓬꓲꓸ ꓠꓬꓲ ꓟꓲ ꓠꓯ ꓕꓱ ꓟ ꓗꓪ ꓣꓳ ꓡꓳꓸ ꓠꓬꓲ ꓕꓯ ꓜꓽ ꓓꓴ ꓓꓳ ꓓꓴ ꓟꓽ ꓙꓳ ꓦꓲ ꓟꓶꓽ ꓔꓬ ꓢꓴ ꓠꓬ ꓬꓲ ꓦ ꓫꓬꓹ ꓐꓯ ꓖꓴ ꓟꓽ ꓓ꓿ ꓕꓱ ꓡꓱ ꓙꓳ ꓥ꓿ ꓟꓵꓽ ꓓꓵˍ ꓟ ꓥ ꓟꓲ ꓕꓲ ꓟꓵꓽ ꓟꓽ ꓓꓵ ꓠꓬ ꓕꓲ ꓟꓵꓽ ꓓꓵ꓾ ꓕꓲ ꓖ ꓟꓽ ꓓꓵ ꓠꓬ ꓕꓲ ꓖ ꓓꓵ ꓐꓯ ꓖꓴ ꓟꓽ ꓓ꓿ ꓕꓱ ꓡꓱ ꓓꓵ ꓔꓬ ꓥ꓿ ꓠꓻ ꓫꓵꓽ ꓠꓻ ꓙꓲˍ ꓟꓲ ꓕꓲ ꓖ ꓟꓽ ꓠ ꓕꓲ ꓖ ꓠ ꓬꓲ ꓫꓵꓽ ꓬꓲ ꓙꓰ ꓮꓽ ꓟꓬꓹ ꓕꓱ ꓡꓱ ꓓꓳ ꓔꓬ ꓥ꓿ ꓕꓱ ꓟꓬ ꓟ ꓮꓽ ꓙꓵ ꓠꓬ ꓡꓳꓹ ꓬꓰˍ ꓟ ꓦꓬꓼ ꓠꓬꓲ ꓛꓲ ꓡꓳ ꓐꓯˍ ꓟ ꓢꓷꓸ ꓡꓰ ꓓꓴ ꓥ ꓡꓳ꓿ ꓟ-ꓕꓲ 24 ꓕꓱ 8 ꓝꓲꓸ ꓗꓪ ꓮ ꓡꓲ ꓐꓯ ꓔ ꓥ ꓐꓯ ꓕꓯ ꓕꓱ ꓟꓬ ꓙꓲꓽ ꓟ ꓠꓬ ꓦꓵꓻ ꓠ ꓜꓲꓽ ꓪꓴꓸ ꓔꓴˍ ꓟ ꓡꓰ ꓥ ꓡꓳ꓿ ꓕꓱ ꓟꓬ ꓜꓲꓽ ꓒꓬꓱꓼ ꓡ ꓔꓬ ꓟ ꓠꓬ ꓡꓳꓹ ꓬꓰꓳ ꓐꓯˍ ꓟ ꓟꓽ ꓥ ꓙꓳ꓿ ꓡꓳꓹ ꓬꓰ ꓝꓲꓸ ꓛꓲ ꓡ ꓢꓲ ꓠꓬꓲ ꓡꓳꓹ ꓬꓰ ꓝꓲꓸ ꓡꓳꓹ ꓬꓰˍ ꓟ ꓖꓳ ꓕꓲ ꓠꓬꓲ ꓛꓲ ꓡꓳ ꓪꓴꓸ ꓔꓴ ꓔꓬꓳ ꓐꓯˍ ꓟ ꓬꓲ ꓢꓷꓸ ꓡꓰ ꓓꓴ ꓥ ꓡꓳ꓿ ꓕꓱ ꓗꓪ ꓠꓻ ꓜꓲꓽ ꓪꓴꓸ ꓔꓴˍ ꓟ ꓡꓰ ꓥꓳ ꓐꓯˍ ꓟ ꓠꓬ ꓜꓽ ꓟꓶ ꓤ ꓕꓱ ꓟ ꓔꓯ ꓔꓯꓺ ꓔ ꓥ ꓥ꓿ ꓜꓽ ꓟꓶ ꓤ ꓠꓬ ꓖꓳ ꓕꓲ ꓗꓪ ꓜꓽ ꓠꓱ ꓶꓻ ꓡꓰ ꓕꓯ ꓜꓽ ꓠꓱ ꓕꓱ ꓟ ꓠꓬ ꓦꓲ ꓚꓰꓽ ꓗꓪ ꓔꓬ ꓟ ꓦꓲ ꓟ ꓗꓪ ꓙꓳ ꓠ ꓗꓹ ꓟ ꓬꓲ ꓝꓲꓸ ꓕꓱ ꓟ ꓦ ꓐ ꓕꓱ ꓟ ꓐꓲ ꓡꓰ ꓕꓯ ꓠꓻ ꓜꓲꓽˍ ꓥꓳ ꓙꓳ꓿ ꓠꓻ ꓜꓲꓽ ꓪꓴꓸ ꓔꓴ ꓡ ꓕꓯ ꓠꓻ ꓪꓴꓸ ꓔꓴ ꓡ ꓕꓯ ꓜꓽ ꓠꓱ ꓦꓲ ꓝꓲꓸ ꓛꓲ ꓡꓳ ꓐꓯˍ ꓟ ꓢꓷꓸˍ ꓫꓵ꓿ ꓮ ꓕꓯ ꓠꓻ ꓜꓲꓽˍ ꓟ ꓕꓱ ꓟ ꓖꓴ ꓡꓰ ꓕꓯ ꓢꓲ ꓜꓽ ꓠꓱ ꓟ ꓦꓵꓻ ꓡ ꓫꓵ꓿ ꓠꓻ ꓜꓲꓽˍ ꓟ ꓟꓽ ꓙꓳ ꓙꓳ ꓤ ꓠꓱ ꓦꓵ ꓓꓳ ꓡ ꓟ ꓟꓽ ꓥ ꓬꓲ꓿ ꓮ ꓟꓶ ꓕꓱ ꓟꓬ ꓫꓵꓽ ꓟꓲ ꓠꓯ ꓗꓪ ꓢꓴ ꓓꓴ ꓙꓴꓽ ꓓꓴ ꓙꓳ ꓔꓬ ꓟ ꓠꓻ ꓫꓵꓽ ꓠꓻ ꓙꓲꓽ ꓓꓳ ꓔꓬ ꓟ ꓢꓰꓼ ꓡꓯꓽ ꓧꓪ ꓟ ꓓꓳ ꓡ ꓟ ꓔꓲ ꓗꓴꓷꓼ ꓛꓳꓽ ꓔꓲ ꓗꓴꓷꓼ ꓒꓳꓹ ꓔꓳ ꓡꓯꓽ ꓧꓪ ꓟ ꓞꓳ ꓫꓵꓽ ꓜꓳꓽ ꓞꓳ ꓫꓵꓽ ꓒꓳꓹ ꓔꓳ ꓡꓯꓽ ꓧꓪ ꓟ ꓙꓲ ꓚꓱꓹ ꓟꓸ ꓚꓱꓹ ꓗꓪ ꓐꓰ ꓥꓪ ꓠꓬ ꓟꓲ ꓞꓶ ꓟꓲ ꓔ ꓡꓳ꓾ ꓥꓪ ꓠꓬ ꓪꓽ ꓠꓬꓲˍ ꓟ ꓙꓳˍ ꓡꓳ ꓕꓱ ꓡꓱ ꓐꓯ ꓢꓲ ꓠꓬꓲ ꓟꓸ ꓚꓱꓹ ꓗꓪ ꓐꓰ ꓘꓴ ꓜꓲ ꓞꓳ ꓔꓯ ꓕꓱ ꓡꓱ ꓟꓸ ꓧꓶꓸ ꓙꓰ ꓢꓲ ꓠꓬꓲ ꓧꓳꓽ ꓪꓴꓸ ꓙꓰ ꓔꓬ ꓟ ꓕꓱ ꓟꓬ ꓫꓵꓽ ꓟ ꓠꓬ ꓪꓴꓸ ꓔꓴˍ ꓟ ꓡꓰ ꓥ ꓡꓳ꓿ ꓕꓱ ꓡꓱ ꓐꓯˍ ꓟ ꓥ ꓡꓳ꓿ ꓖꓳ ꓡꓱ ꓠꓬꓲ ꓕꓱ ꓡꓱ ꓫꓵꓽ ꓪꓴꓸ ꓔꓴ ꓙꓰˍ ꓟ ꓬꓲ ꓝꓲꓸ ꓕꓱ ꓟ ꓔꓯ ꓣꓳ ꓡꓳꓸ ꓟꓳˍ ꓕꓯ ꓬꓰ-ꓢꓴ ꓡꓻˍ ꓟ ꓦꓬꓼ ꓠꓬꓲ ꓟꓲ ꓠꓯ ꓡꓳꓹ ꓬꓰˍ ꓟ ꓦꓬꓼ ꓠꓬꓲ ꓕꓱ ꓟ ꓠꓬ ꓒ ꓕꓲˍ ꓥꓳ ꓛꓲ ꓡꓳ ꓐꓯˍ ꓟ ꓔꓯ ꓣꓳ ꓧꓪꓸ ꓛꓲ ꓠ ꓗꓹ ꓥ꓿ ꓬꓲ ꓢꓷꓸ ꓡꓰ ꓓꓴ ꓥꓳ꓿ ꓜꓽ ꓟꓶ ꓜꓽ ꓠꓻ ꓜꓲꓽ ꓪꓴꓸ ꓔꓴ ꓡꓳ ꓐꓯˍ ꓕꓯ ꓠꓬ ꓶꓼ ꓤ ꓗꓪ ꓙꓰ ꓚꓳ ꓟꓽ ꓓꓳ꓿ ꓮ ꓡꓲ ꓥ ꓟꓲ ꓬꓲ ꓦꓵ ꓝꓲꓸ ꓛꓲ ꓡ ꓟ ꓑꓶꓸ ꓓꓴ ꓦꓵ ꓠꓹ ꓟ ꓙꓽ ꓖꓶ ꓠ ꓗꓹꓳ꓿ ꓖꓳ ꓟ ꓡꓰ ꓐꓰ ꓠꓬꓲꓸ ꓟꓲ ꓟꓲ ꓠꓯ ꓕꓱ ꓟ ꓗꓪ ꓕꓱ ꓟꓬ ꓫꓵꓽ ꓟ ꓒꓬꓱꓼ ꓡ ꓔꓬ ꓕꓯ ꓢꓲ ꓒꓽ ꓠꓬ ꓗꓸ ꓘꓶꓽ ꓓꓴꓽ ꓗꓪ ꓛꓲ ꓡꓳ꓿ ꓦꓬꓼ ꓠꓬꓲ ꓠꓬ ꓬꓲ ꓑꓶꓸ ꓓꓴ ꓗꓪ ꓛꓲ ꓡꓳ꓿ ꓡꓳꓹ ꓬꓰˍ ꓟ ꓦꓬꓼ ꓠꓬꓲ ꓑꓲ ꓡ ꓦ ꓗꓹꓳ꓾ ꓛꓲ ꓡ ꓦ ꓗꓹꓳ ꓐꓯˍ ꓟ ꓬꓲ ꓢꓷꓸ ꓡꓰ ꓓꓴ ꓥ ꓠꓬꓲ ꓠꓬꓲꓸ ꓠꓬꓲ ꓣꓳ ꓠꓬ ꓧꓪꓸ ꓛꓲ ꓠ ꓗꓹ ꓥ꓿ ꓕꓱ ꓟꓬ ꓫꓵꓽ ꓟ ꓔꓯ ꓣꓳ ꓧꓪꓸ ꓛꓲ ꓢꓲ ꓠꓬꓲ ꓢꓲ ꓒꓽ ꓔꓯ ꓡꓳꓸ ꓠꓬꓲ ꓠ ꓗꓹ ꓥ꓿ ꓕꓲ ꓕꓲ ꓡꓶꓸ ꓟ ꓖꓳ ꓡꓱ ꓢꓲ ꓠꓬꓲ ꓬꓲ ꓫꓵꓽ ꓕꓲ ꓡꓶꓸ ꓗꓪ ꓓꓵꓽ ꓙꓰ ꓠꓹ ꓟ ꓐꓱ ꓶ ꓙꓲ-ꓣꓴ ꓓꓴ ꓙꓳˍ ꓟ꓾ ꓠꓲꓹ ꓜꓳ ꓡꓯꓽ ꓧꓳ ꓓꓴ ꓙꓳˍ ꓟ꓾ ꓗꓶꓸˍ ꓟ꓾ ꓒꓬꓽˍ ꓟ꓾ ꓠꓻ ꓓꓴ ꓬꓲ ꓫꓵꓽ ꓬꓲ ꓙꓲꓽ ꓐꓲ ꓞꓹ ꓟ ꓕꓱ ꓕꓲ ꓡꓶꓸ ꓟ ꓖꓴ ꓡꓰ ꓢꓲ ꓠꓬꓲ ꓢꓲ ꓡꓲ ꓟ ꓕꓲ ꓡꓶꓸ꓾ ꓗꓹ ꓛꓲˍ ꓟ ꓕꓲ ꓡꓶꓸ꓾ ꓢꓲ ꓒꓽ ꓐꓰ ꓕꓲ ꓪꓺꓼ ꓔꓬ ꓟ ꓖꓳ ꓕꓲ ꓡꓶꓸ ꓗꓪ ꓓꓵꓽ ꓙꓰ ꓠꓹ ꓟ ꓠꓬꓲꓸ ꓠꓬꓲ ꓣꓳ ꓠꓬ ꓧꓪꓸ ꓛꓲ ꓢꓲ ꓠꓬꓲ ꓞꓳ ꓙꓳ ꓓꓴ ꓬꓰ ꓡꓯ ꓐꓰ ꓕꓱ ꓡꓱ ꓢꓯꓼ ꓖꓶ ꓠꓲꓹ ꓫꓵˍ ꓟ ꓕꓱ ꓗꓪ ꓛꓲˍ ꓡꓰ ꓥꓳ꓿